ꓟꓲ ꓠꓯ ꓕꓱ ꓟ ꓡꓳꓹ ꓬꓰ ꓕꓯ ꓑꓮꓲ ꓠꓬꓲ ꓑꓮꓲ ꓡꓰ ꓙꓳ ꓥ ꓥ ꓢꓲ ꓫꓬ ꓕꓳ ꓗꓪ ꓣꓳ ꓡꓳꓸ ꓠꓬꓲ ꓕꓯ ꓕꓲ ꓑꓮꓲ ꓗꓪ ꓟꓽ ꓠꓬꓲ ꓠꓬ ꓕꓲ ꓑꓮꓲ ꓗꓪ ꓙꓰ ꓠ ꓔ꓿ ꓮ ꓟꓲ ꓕꓯ ꓣꓳ ꓤ ꓟꓶ ꓝꓲ ꓑꓯ ꓟꓴ ꓗꓪ ꓗꓪ ꓫꓵꓽ ꓘꓳ ꓣꓱꓽ ꓬꓰ ꓡꓳ ꓕꓲ ꓓꓵꓽ ꓙ ꓚꓱꓹ ꓕꓲ ꓚꓱꓹ ꓟꓲ ꓕꓲ ꓡꓯꓼ ꓟꓲ ꓙꓳ ꓥꓳ ꓥ꓿ ꓖꓳ ꓡꓯ ꓟꓲ ꓟꓸ ꓟꓲ ꓝꓲ ꓗꓪ ꓐꓯ ꓕꓯ ꓗꓪ ꓟꓶ ꓟꓽ ꓓ ꓥ꓾ ꓟꓸ ꓟꓲ ꓝꓲ ꓠꓬꓲ ꓟꓽ ꓙꓳ ꓥ꓿ ꓮ ꓡꓲ ꓟꓲ ꓟꓸ ꓟꓲ ꓝꓲ ꓗꓪ ꓐꓯ ꓔ ꓟ ꓑꓮꓲ ꓠꓬꓲ ꓑꓮꓲ ꓕꓱ ꓡꓱ ꓙꓳ ꓥ ꓥ꓿ ꓟꓴ ꓗꓴ ꓜꓴ ꓞꓲ ꓗꓴꓸ ꓕꓱ ꓗꓪ ꓡꓳꓸ ꓔ ꓥ꓿ ꓟꓴ ꓗꓴ ꓜꓴ ꓞꓲ ꓗꓴꓸ ꓕꓱ ꓕꓲ ꓝꓲꓸ ꓗꓪ ꓐꓰ ꓞꓲ ꓝꓲꓸ ꓬꓲ ꓐꓴ ꓕꓲ ꓑꓮꓲ ꓟ ꓔꓯ ꓠꓬ ꓤ ꓟꓶ ꓮ ꓣꓳ ꓤ ꓤ ꓟꓶ ꓝꓲ ꓑꓮꓲ ꓕꓱ ꓡꓱ ꓐꓯˍ ꓥ꓿ ꓮ ꓣꓳ ꓤ ꓤ ꓟꓶ ꓝꓲ ꓑꓮꓲ ꓕꓱ ꓡꓱ ꓐꓯ ꓔ ꓥ꓿ ꓕꓱ ꓟ ꓟꓴ ꓗꓴ ꓜꓴ ꓞꓲ ꓗꓴꓸ ꓕꓱ ꓕꓲ ꓝꓲꓸ ꓗꓪ ꓐꓰ ꓞꓲ ꓝꓲꓸ ꓗꓪ ꓙꓳˍ ꓥ ꓥ꓿ ꓮ ꓕꓯ ꓲ ꓖꓴ ꓟꓽ ꓓ ꓟ ꓞꓳ ꓜꓴꓻ ꓔ ꓟ ꓟꓴꓽ ꓗꓪ ꓕꓯ ꓝꓲ ꓗꓪ ꓔꓬ ꓟ ꓔꓯ ꓟꓲ ꓣꓳ ꓐꓳ ꓟꓴˍ ꓥ꓿ ꓕꓲ ꓝꓲꓸ ꓗꓪ ꓐꓰ ꓙꓳ ꓵ ꓙꓬ ꓕꓯ ꓗꓴ ꓝꓲꓸ ꓗꓪ ꓮ ꓡꓲ ꓐꓯ ꓔ ꓗꓴ ꓝꓲꓸ ꓕꓱ ꓟ ꓵ ꓡꓯ ꓥ꓿ ꓟꓴ ꓗꓴ ꓜꓴ ꓞꓲ ꓗꓴꓸ ꓕꓱ ꓗꓴ ꓝꓲꓸ ꓗꓴ ꓝꓲꓸ ꓟꓴꓽ ꓗꓪ ꓞꓲ ꓗꓴꓸ ꓕꓲ ꓥꓪ ꓔꓯ ꓠꓴ ꓖꓳ ꓔ ꓮ ꓣꓳ ꓤ ꓬꓲ ꓤ ꓟꓶ ꓫꓱꓸ ꓟ ꓟꓶ ꓘꓶꓽ ꓤ ꓤ ꓠꓹ ꓟ ꓞꓳ ꓔ ꓢꓴ ꓠꓽ ꓟꓴ ꓘꓶꓽ ꓫꓱꓸ ꓙꓳˍ ꓡꓳ ꓐꓯˍ ꓡꓳ꓿ ꓝꓮꓲ ꓬꓲ ꓡꓰ ꓥꓪ ꓔꓯ ꓕꓱ ꓟ ꓠꓬ ꓪꓴ-ꓢ ꓬꓲ ꓐꓱꓽˍ ꓟ ꓐꓯ ꓘꓶꓽ ꓠꓽ ꓡꓳ꓿ ꓑꓮꓲ ꓕꓱ ꓟ ꓗꓪ ꓙꓰ ꓢꓴ ꓶꓼ ꓙꓳ ꓫꓱꓹ ꓙꓳˍ ꓟ ꓐꓯ ꓔ ꓥ꓿ ꓶꓼ ꓙꓳ ꓫꓱꓹ ꓙꓳˍ ꓙꓳˍ ꓫꓵꓽ ꓑꓶꓸ ꓓꓴ ꓥ꓿ ꓮ ꓣꓳ ꓤ ꓤ ꓟꓶ ꓝꓲ ꓑꓮꓲ ꓗꓪ ꓘꓴ ꓔ ꓢꓴ ꓠꓬ ꓶꓼ ꓙꓳ ꓫꓱꓹ ꓙꓳˍ ꓡꓳ꓿ ꓮꓽ ꓟ ꓔꓯ ꓐꓯ ꓔꓯ ꓡꓳ ꓘꓴ ꓔ ꓢꓴ ꓠꓬ ꓮꓽ ꓟ ꓥ꓿ ꓘꓴ ꓜꓲ ꓞꓳ ꓟꓲ ꓐꓯ ꓓ ꓥꓳ꓾ ꓟꓯꓸ ꓡꓯꓸ ꓟ ꓟꓲ ꓐꓯ ꓓ ꓥꓳ ꓥ꓿ ꓟꓯꓸ ꓡꓯꓸ ꓟ ꓕꓳ ꓠꓬ ꓘꓴ ꓜꓲ ꓞꓳ ꓔꓯ ꓐꓯˍ ꓥ꓿ ꓪꓽ ꓡꓰ ꓟꓲ ꓟ ꓕꓲ ꓕꓳ ꓶ 25 ꓕꓱ ꓗꓪ ꓡꓳꓸ ꓠꓬꓲ ꓕꓯ ꓟꓯꓸ ꓡꓯꓸ ꓟ ꓕꓳ ꓠꓬꓲ ꓠꓬꓲ ꓐꓱ ꓠꓬꓲ ꓐꓱ ꓙꓳˍ ꓥ ꓥ꓿ ꓟꓯꓸ ꓡꓯꓸ ꓟ 10 ꓣꓳ ꓘꓴ ꓔ ꓫꓵꓽ ꓥꓪ ꓣꓳ ꓟ ꓓꓰꓽ ꓓꓵꓽ ꓬꓰˍ ꓡꓳ꓿ ꓥꓪ ꓣꓳ ꓟ ꓓꓵꓽ ꓟꓽ ꓗꓪ ꓡꓳ꓿ ꓮ ꓡꓲ ꓗꓷ ꓡꓰ ꓥ꓿ 10 ꓣꓳ ꓡꓱꓸ ꓦ ꓡꓱ ꓢꓴ ꓥ ꓟꓽ ꓥ꓿ ꓮꓽ ꓙꓵ ꓡꓱꓸ ꓦ ꓡꓱ ꓢꓴ ꓥꓳ꓾ ꓘꓴ ꓜꓲ ꓞꓳ ꓗꓪ ꓟ ꓡ ꓞꓳ ꓥꓳ꓿ ꓖꓳ ꓡꓱ ꓟꓲ ꓥꓪ ꓣꓳ ꓡꓰ ꓓꓵꓽ ꓙꓬ ꓟꓸ ꓫꓵ ꓗꓷ ꓓꓴ ꓥ꓿ ꓥꓪ ꓣꓳ ꓟ ꓠꓬ ꓓꓵꓽ ꓙꓰ ꓢꓴ ꓥꓪ ꓣꓳ ꓠꓬ ꓮꓽ ꓟ ꓠꓲꓹ ꓡꓶꓽ ꓞꓳ ꓔꓬ꓾ ꓪꓴ-ꓢ ꓠꓲꓹ ꓡꓶꓽ ꓞꓳ ꓥ ꓥ꓿ ꓟꓽ ꓓꓵꓽ ꓙꓰ ꓢꓴ ꓥꓪ ꓣꓳ ꓟꓸ ꓫꓵ ꓠꓲꓹ ꓡꓶꓽ ꓞꓳ ꓔꓬ꓾ ꓚꓲ ꓛꓬ ꓠꓲꓹ ꓡꓶꓽ ꓞꓳ ꓔꓬ꓾ ꓚꓲ ꓛꓬ ꓠꓲꓹ ꓡꓶꓽ ꓞꓳ ꓢꓲ ꓦ ꓡꓱ ꓔꓬ ꓟ ꓥꓪ ꓣꓳ꓾ ꓪꓴ-ꓢ ꓠꓲꓹ ꓡꓶꓽ ꓞꓳ ꓢꓲ ꓦ ꓡꓱ ꓔꓬ ꓟ ꓥꓪ ꓣꓳ꓿ ꓘꓴ ꓔ ꓟ ꓗꓪ ꓓꓵꓽ ꓙꓰ ꓢꓴ ꓥꓪ ꓣꓳ ꓡꓰ ꓙꓳˍ ꓟ ꓠꓬ ꓚꓲ ꓚꓲ ꓟꓯꓸ ꓡꓯꓸ ꓟ ꓶꓼ ꓙꓳˍ ꓟ ꓗꓪ ꓓꓵꓽ ꓙꓰ ꓢꓴ ꓠꓬ ꓥꓪ ꓣꓳ ꓡꓰ ꓥ ꓥ꓿ ꓖꓳ ꓡꓱ ꓠꓬꓲ ꓠꓬꓲꓸ ꓟꓲ ꓘꓴ ꓜꓲ ꓟꓲ ꓠꓯ ꓕꓱ ꓟ ꓗꓪ ꓘꓴ ꓜꓲ ꓞꓳ ꓮꓽ ꓟꓬꓹ ꓙꓳˍ ꓥ ꓟꓲ ꓮꓽ ꓙꓵ ꓡꓱꓸ ꓘꓴ ꓔ ꓟ ꓗꓪ ꓟꓽ ꓓꓵꓽ ꓙꓰ ꓥ꓿ ꓑꓮꓲ ꓗꓪ ꓟꓽ ꓗꓪ ꓓꓵꓽ ꓙꓰ꓿ ꓓꓵꓽ ꓙꓰ ꓢꓴ ꓠꓬ ꓶꓼ ꓙꓳˍ ꓥꓳ꓾ ꓟꓽ ꓓꓵꓽ ꓙꓰ ꓢꓴ ꓠꓬ ꓟꓽ ꓶꓼ ꓙꓳˍ ꓫꓵ ꓗꓴꓸ ꓠꓴ ꓟꓽ ꓶꓼ ꓙꓳ ꓥ꓿ ꓕꓱ ꓕꓲ ꓑꓮꓲ ꓗꓪ ꓟꓽ ꓙꓰ ꓠꓬ ꓝꓮꓲ ꓕꓲ ꓑꓮꓲ ꓗꓪ ꓙꓰ ꓠ ꓗꓹ ꓮꓸ ꓫꓵ ꓑꓮꓲ ꓥ꓿ ꓮ ꓡꓲ ꓕꓲ ꓑꓮꓲ ꓟ ꓗꓪ ꓙꓰ ꓠ ꓔ ꓥ꓿ ꓕꓲ ꓑꓮꓲ ꓟꓽ ꓙꓰ ꓕꓲ ꓑꓮꓲ ꓙꓰ ꓠ ꓔ ꓫꓵꓽ ꓥ ꓥ꓿ ꓝꓮꓲ ꓕꓲ ꓑꓮꓲ ꓟ ꓠꓬ 17 ꓝꓲꓸ 18 ꓝꓲꓸ ꓕꓲ ꓟ ꓵ ꓖꓶ ꓡꓯ ꓥ꓿ ꓟꓴ ꓖꓶ ꓓꓴ ꓕꓳ ꓶ ꓢꓴ ꓟꓽ ꓥꓪ ꓞꓲ ꓗꓴꓸ ꓕꓱ 17 ꓝꓲꓸ ꓠꓬꓲ ꓗꓪ ꓝꓮꓲ ꓠꓬꓲ ꓟꓴꓽ ꓗꓪ ꓓꓴ ꓕꓲ ꓣꓳ ꓠꓬ ꓟꓲꓽ ꓠꓬꓲ ꓗꓪ ꓠꓬꓲ ꓞꓹ ꓟ ꓟ ꓟꓽ ꓡꓳ꓿ ꓬꓲ ꓠꓬꓲ ꓢꓯꓼ ꓓꓽ ꓟ ꓡꓰ ꓟꓵꓽ ꓗꓪ ꓙꓳ ꓔꓬ ꓟ ꓠꓬ ꓮꓽ ꓙꓵ ꓔꓯ ꓘꓴ ꓢꓲ ꓡꓯ꓿ ꓠꓴ ꓪꓽ ꓠꓬ ꓪꓴ-ꓢ ꓟꓶ ꓘꓶꓽ ꓤ ꓫꓸ ꓟ ꓗꓪ ꓜꓲꓼ ꓡ ꓢꓲ ꓪ ꓔꓲ ꓐꓴ ꓟꓯꓼ ꓢꓲ ꓒꓽ ꓐꓴ ꓢꓯꓼ ꓙꓳ ꓒ ꓐꓴ ꓮꓸ ꓟꓴꓽ ꓟ ꓐꓰ ꓮꓸ ꓟꓴꓽ ꓓꓵꓽ ꓢꓴ ꓐꓴ ꓞꓳ ꓪꓴꓸ ꓚꓳ ꓑꓸ ꓐꓰ ꓞꓳ ꓤ ꓠꓹ ꓔ ꓑꓳꓸ ꓪꓴꓽ ꓣꓳ ꓣꓳ ꓟ ꓗꓪ ꓤ ꓡꓯ ꓡ ꓡꓳ꓿ ꓮꓸ ꓫꓵ ꓑꓮꓲ ꓥ ꓕꓲ ꓑꓮꓲ ꓠꓬ ꓕꓲ ꓑꓮꓲ ꓟ ꓠꓬ ꓤ ꓟꓶ ꓝꓲ ꓑꓮꓲ ꓥ꓿ ꓑꓮꓲ ꓕꓱ ꓟ ꓗꓪ ꓓꓵꓽ ꓙꓰ ꓢꓴ ꓠꓬ ꓶꓼ ꓙꓳ꓿ ꓗꓪ ꓟꓲ ꓕꓱ ꓗꓪ ꓟꓽ ꓓꓵꓽ ꓙꓰ ꓢꓴ ꓠꓱꓸ ꓐꓯ ꓮꓽ ꓚꓵ ꓟ ꓟꓲ ꓙꓰ ꓖꓴ ꓕꓲ ꓗ ꓙꓳ꓿ ꓮꓸ ꓫꓵ ꓑꓮꓲ ꓗꓪ ꓙꓰ ꓠ ꓗꓹ ꓪꓴ-ꓢ ꓟꓶ ꓘꓶꓽ ꓤ ꓫꓴ ꓑꓮꓲ ꓥ꓿ ꓮ ꓡꓲ ꓫꓵ ꓑꓮꓲ ꓕꓲ ꓑꓮꓲ ꓥ ꓕꓱ ꓟ ꓠꓬ ꓮ ꓣꓳ ꓤ ꓟꓶ ꓞꓳ ꓑꓮꓲ ꓟ ꓔꓯ ꓟꓽ ꓫꓱꓸ ꓥ꓿ ꓕꓱ ꓕꓲ ꓑꓮꓲ ꓟ ꓠꓬ ꓫꓵꓽ ꓥ ꓐꓯ ꓕꓯ ꓞꓳ ꓑꓮꓲ ꓤ ꓑꓮꓲ ꓥ ꓥ꓿ ꓑꓮꓲ ꓕꓱ ꓕꓲ ꓑꓮꓲ ꓗꓪ ꓪꓴ-ꓢ ꓟꓶ ꓘꓶꓽ ꓤ ꓫꓴ ꓟ ꓑꓮꓲ ꓗꓪ ꓙꓰ ꓢꓴ ꓥ ꓔ ꓑꓳꓸ ꓠꓬ ꓮ ꓡꓲ ꓗꓷ ꓡꓰ ꓫꓬꓹ ꓡꓳ ꓥ꓿ ꓮꓽ ꓙꓵ ꓫꓵ ꓠ ꓗꓪ ꓮ ꓣꓳ ꓤ ꓟꓶ ꓞꓳ ꓑꓮꓲ ꓗꓪ ꓟꓽ ꓓꓵꓽ ꓙꓰ ꓢꓴ ꓥ ꓔ ꓑꓳꓸ ꓠꓬꓲ ꓫꓵꓻ ꓠ ꓗꓪ ꓫꓵꓻ ꓗꓷ ꓟ ꓬꓲ ꓗꓪ ꓔꓯ ꓤ ꓢꓴˍ ꓐꓰ ꓕꓲ ꓐꓴ ꓓꓳꓻˍ ꓫꓵꓽ ꓥ꓿ ꓠꓬꓹ ꓟꓵꓽ ꓪꓴꓽ ꓗꓪ ꓟ ꓠꓬꓹ ꓠꓬ ꓞꓳ ꓧꓪꓽ ꓜꓽ ꓥꓳ ꓣꓳ꓿ ꓬꓲ ꓪꓽ ꓔꓯ ꓢꓰꓼ ꓢꓴ ꓠꓬ ꓟ ꓥ꓿ 11 ꓝꓲꓸ ꓗꓪ ꓐꓰ 16 ꓝꓲꓸ ꓗꓪ ꓠꓴ ꓪꓽ ꓡꓳꓸ ꓠꓬꓲ ꓥ꓿ ꓬꓲ ꓪꓽ ꓔꓯ ꓢꓰꓼ ꓢꓴ ꓠꓬ ꓮꓸ ꓟꓴꓽ ꓒꓴ ꓜꓶꓽ ꓢꓴ ꓖꓳ ꓕꓲ ꓣꓳ ꓥ ꓥ꓿ ꓮꓸ ꓟꓴꓽ ꓒꓴ ꓜꓶꓽ ꓢꓴ ꓕꓱ ꓟ ꓠꓬ ꓬꓲ ꓪꓴꓸ ꓓꓵ ꓗꓪ ꓠꓬ ꓪꓴꓸ ꓛꓴꓽ ꓗꓳꓹ ꓔ ꓡꓳ꓿ ꓗꓪ ꓡꓰ ꓟꓽ ꓪꓴꓸ ꓛꓴꓽ ꓥ꓿ ꓮꓽ ꓟ ꓔꓯ ꓐꓯ ꓔꓬ ꓕꓱ ꓟ ꓠꓬ 14 ꓝꓲꓸ ꓗꓪ ꓐꓯ ꓕꓯ ꓥ꓿ 14 ꓝꓲꓸ ꓟ ꓵ ꓖꓶ ꓡꓯ ꓥ꓿ ꓬꓲ ꓗꓸ ꓠꓯꓸ ꓢꓲ ꓗꓪ ꓞꓳ ꓜꓴꓻ ꓓꓽ ꓟ ꓟꓯꓼ ꓜꓴ ꓓꓽ ꓟ ꓖꓼ ꓔꓬ ꓥ ꓥ꓿ ꓬꓲ ꓔꓯ ꓛꓳ ꓔꓬ ꓟ ꓟꓴꓽ ꓗꓪ ꓗꓪ ꓔꓬ ꓟ ꓟꓯꓼ ꓜꓴ ꓠꓬ ꓮꓸ ꓟꓴꓽ ꓒꓴ ꓜꓶꓽ ꓢꓲ ꓢꓲꓽ ꓫꓬ ꓟ ꓐꓰ ꓩꓴˍ ꓟ ꓪꓰ ꓜꓴ ꓟꓳ ꓐꓽ ꓔ ꓢꓲ ꓠꓬꓲ ꓬꓲ ꓔꓯ ꓛꓳ ꓔꓬ ꓡꓳ꓿ ꓮꓽ ꓟ ꓔꓯ ꓛꓳ ꓔꓬ꓿ ꓮꓸ ꓟꓴꓽ ꓒꓴ ꓜꓶꓽ ꓢꓴ ꓬꓲ ꓪꓴꓸ ꓕꓯ ꓕꓲ ꓣꓳ ꓡ ꓟ ꓥ꓿ 12 ꓝꓲꓸ ꓵ ꓖꓶ ꓡꓯ ꓥ꓿ ꓬꓲ ꓪꓴꓸ ꓕꓲ ꓣꓳ ꓟ 12 ꓝꓲꓸ ꓗꓪ ꓙꓳ ꓥ꓿ ꓬꓲ ꓠꓬ ꓢꓲꓽ ꓠꓬ ꓮꓸ ꓔꓳꓸ ꓡ ꓡꓱ ꓡꓰ ꓐꓰ ꓗꓹ ꓢꓲ ꓬꓲ ꓪꓴꓸ ꓓꓵ ꓗꓪ ꓠꓬ ꓧꓪꓸ ꓡꓰ ꓟ ꓪꓴꓸ ꓛꓴꓽ ꓮꓽ ꓟꓬꓹ ꓚꓳ ꓒꓴꓽ ꓔ ꓡꓳ꓿ ꓬꓲ ꓚꓲ ꓛꓬ ꓟꓽ ꓟ ꓠꓬ ꓮꓽ ꓟ ꓡꓲ ꓟꓽ ꓢꓷꓸ ꓟ ꓟꓬꓱ ꓕꓲ ꓟꓬꓱ ꓬꓲ ꓕꓯꓽ ꓢꓲ ꓗꓪ ꓐꓴ ꓔ ꓡꓳ꓿ ꓕꓱ ꓕꓲ ꓣꓳ ꓠꓬ ꓢꓲ ꓒꓽ ꓬꓰ-ꓢꓴ ꓔꓯ ꓐꓯˍ ꓥ꓿ ꓮꓸ ꓟꓴꓽ ꓒꓴ ꓜꓶꓽ ꓢꓴ ꓕꓱ ꓕꓲ ꓣꓳ ꓓꓳ ꓡ ꓕꓯ ꓬꓲ ꓗꓸ ꓠꓯꓸ ꓢꓲ ꓗꓪ ꓟꓲ ꓮꓸ ꓟꓴꓽ ꓒꓴ ꓜꓶꓽ ꓢꓴ ꓬꓲ ꓟꓯꓼ ꓜꓴ ꓓꓽ ꓟ ꓕꓱ ꓡꓱ ꓓꓳ ꓡ ꓥ꓿ ꓕꓱ ꓕꓲ ꓜꓴ ꓡꓰ ꓪꓴ-ꓢ ꓟꓴꓽ ꓘꓶꓽ ꓙ ꓑꓮꓲ ꓗꓪ ꓘꓴ ꓔ ꓢꓴ ꓥ ꓔ ꓑꓳꓸ ꓔꓯ ꓢꓰꓼ ꓓꓳ ꓥ꓿ ꓐꓯ ꓠꓲꓹ ꓫꓵˍ ꓟ ꓠꓬ ꓡꓳꓹ ꓬꓰˍ ꓟ ꓦꓬꓼ ꓠꓬꓲ ꓗꓪ ꓠꓬ ꓞꓳ ꓤ ꓟ ꓠꓬꓲꓽ ꓜꓴ ꓮꓽ ꓗꓷ ꓡ ꓥ ꓥ꓿ ꓮ ꓣꓳ ꓤ ꓤ ꓟꓶ ꓞꓳ ꓑꓮꓲ ꓗꓪ ꓙꓰ ꓗꓷ ꓢꓴ ꓕꓲ ꓜꓴ ꓕꓱ ꓟ ꓠꓬ ꓙꓲ-ꓢꓴ ꓬꓲ ꓟꓯꓸ ꓡꓯꓸ ꓟ ꓥ꓿ ꓣꓱꓽ ꓚꓬꓸ ꓟ ꓦ ꓡꓱ ꓢꓴ ꓚꓵ ꓚꓵ ꓬꓰ-ꓢꓴ ꓔꓯ ꓦ ꓡꓱ ꓔꓬ ꓢꓴ ꓪꓴ-ꓢ ꓠꓲꓹ ꓡꓶꓽ ꓠꓯꓸ ꓗꓪ ꓢꓯꓸ ꓔꓬ ꓢꓴ ꓝꓮꓲ ꓕꓲ ꓐꓱ ꓟ ꓠꓬ ꓪꓴ-ꓢ ꓠꓲꓹ ꓡꓶꓽ ꓗꓪ ꓟꓽ ꓢꓯꓸ ꓔꓬ ꓟ ꓦ ꓡꓱ ꓢꓴˍ ꓐꓰ ꓟꓽ ꓦ ꓡꓱ ꓢꓴ ꓮꓽ ꓙꓵ ꓟꓲ ꓠꓯ ꓗꓪ ꓟ ꓡꓽ ꓢꓴ ꓮꓽ ꓙꓵ ꓟꓽ ꓢꓯꓸ ꓔꓬ ꓥ꓿ ꓮ ꓡꓲ ꓐꓯ ꓠꓬ ꓧꓪꓸ ꓡꓰ ꓟ ꓢꓲ ꓒꓽ ꓙꓲ ꓪꓴꓸ ꓛꓳ ꓟꓬ ꓘꓳ ꓔ ꓟ ꓕꓲ ꓕꓲ ꓪꓽ ꓡ ꓔꓯ ꓮꓽ ꓙꓵ ꓢꓴ ꓔꓯ ꓢꓰꓼ ꓗꓷ ꓥꓳ꓿ ꓮꓽ ꓙꓵ ꓢꓴ ꓔꓯ ꓐꓯ ꓟꓴ ꓘꓶꓽ ꓥꓳ꓿ ꓘꓶꓽ ꓗꓷ ꓗꓸ ꓠꓯ ꓬꓲ ꓧꓪꓽ ꓔꓯ ꓠꓬ ꓠꓬꓲ ꓡꓰ ꓤ ꓥꓳ ꓕꓱ ꓡꓱ ꓐꓯˍ ꓥ꓿ ꓐꓯ ꓠꓲꓹ ꓫꓵˍ ꓟ ꓠꓬ ꓫꓵꓻ ꓑꓮꓲ ꓕꓲ ꓑꓮꓲ ꓢꓯꓸ ꓑꓮꓲ ꓕꓲ ꓑꓮꓲ ꓕꓱ ꓡꓱ ꓙꓳˍ ꓥ ꓥ ꓡꓳꓹ ꓬꓰ ꓕꓯ ꓠꓬ ꓢꓯꓸ ꓑꓮꓲ ꓗꓪ ꓙꓰ ꓢꓴ ꓠꓬ ꓤ ꓟꓶ ꓤ ꓝꓴꓲ ꓟ ꓑꓮꓲ ꓮ ꓣꓳ ꓤ ꓟꓶ ꓝꓴꓲ ꓑꓮꓲ ꓗꓪ ꓙꓰ ꓢꓴ ꓠꓬ ꓢꓯꓸ ꓔꓬ ꓥꓳ꓿ ꓟꓽ ꓙꓰ ꓢꓴ ꓥ ꓔ ꓑꓳꓸ ꓠꓬꓲ ꓫꓵꓻ ꓠ ꓗꓹ ꓪꓴ-ꓢ ꓡꓰ ꓐꓯ ꓟꓴ ꓘꓶꓽ ꓥꓳ ꓡꓳꓹ ꓬꓰ ꓟ ꓦꓬꓼ ꓠꓬꓲ ꓗꓪ ꓕꓱ ꓡꓱ ꓗꓹ ꓥꓳ ꓥ꓿ ꓥ ꓠꓬꓲ ꓓꓳ ꓙꓳ ꓕꓲ ꓑꓮꓲ ꓟꓽ ꓙꓰ ꓕꓲ ꓑꓮꓲ ꓙꓰ ꓠ ꓔꓳ ꓫꓵꓽ ꓥꓳ꓿ ꓟꓲ ꓠꓯ ꓗꓪ ꓥꓳ꓿ ꓐꓯ ꓟꓴ ꓘꓶꓽ ꓕꓯ ꓠꓬ ꓟꓲ ꓠꓯ ꓗꓪ ꓥꓳ꓿ ꓮ ꓡꓲ ꓐꓯ ꓠꓬ ꓦ ꓡꓱ ꓢꓴ ꓐꓴ ꓔꓯ ꓧꓶꓸ ꓕꓯ ꓣꓳ ꓔꓯꓹ ꓙꓰ ꓥꓳ ꓕꓱ ꓡꓱ ꓐꓯˍ ꓥ꓿ 14 ꓕꓲ ꓪꓽ ꓕꓲ ꓧꓪꓹ ꓔꓱꓹ ꓠꓬꓲ ꓥ ꓕꓱ ꓗꓪ ꓠꓬꓲꓽ ꓫꓵꓽ ꓤ ꓶˍ ꓟ ꓔꓯ ꓐꓯ ꓔ ꓫꓵꓽ ꓙꓳˍ ꓥ ꓥ꓿ ꓤ ꓶˍ ꓟ ꓕꓱ ꓟ ꓟꓲ ꓡꓳꓹ ꓬꓰ ꓟ ꓦꓬꓼ ꓠꓬꓲ ꓗꓪ ꓦ ꓡꓱ ꓢꓴ ꓐꓰ ꓟꓽ ꓦ ꓡꓱ ꓢꓴ ꓔꓯ ꓪꓴ-ꓢ ꓡꓰ ꓮ ꓡꓲ ꓬꓰ ꓐꓯˍ ꓟ ꓔꓯ ꓟꓳꓸ ꓐꓯ ꓔ ꓫꓵꓽ ꓥꓳ ꓥ꓿ ꓟꓳꓸ ꓖꓶ ꓓꓴ 14 ꓕꓱ ꓪ 15 ꓗꓪ ꓚꓬꓴ ꓕꓱ ꓠꓹ ꓥ꓿ 16 ꓥ ꓟꓽ ꓥ꓾ 15 16 ꓪꓴꓽ ꓟ ꓗꓷ ꓔꓯ ꓣꓱꓽ ꓠꓹ ꓥ꓿ ꓝꓮꓲ ꓠꓬ ꓢꓲꓽ ꓛꓲ ꓠꓬꓲ ꓗꓪ ꓐꓰ ꓟꓴꓽ ꓗꓪ ꓝꓲ ꓓꓴ ꓬꓲ ꓔꓱꓹ ꓬꓲ ꓕꓲ ꓣꓳ ꓓꓳ ꓡ ꓢꓲ ꓟꓴ ꓗꓴꓸ ꓗꓪ ꓠꓬꓲꓸ ꓠꓸ ꓢꓴ ꓔꓯ ꓢꓯꓼ ꓙꓽ ꓟ ꓡꓯꓽ ꓘꓳ ꓢꓲ ꓠꓬꓲ ꓟꓲ ꓠꓯ ꓗꓪ ꓟ ꓤ ꓡꓳ ꓡꓳ ꓟꓲ ꓡ ꓢꓲ ꓶꓼ ꓫꓬ ꓝꓲꓸ ꓛꓲ ꓡ ꓠꓬꓲ ꓠꓴ ꓪꓴꓸ ꓞꓳ ꓛꓱ ꓠꓴ ꓪꓴꓸ ꓞꓳ ꓛꓱ ꓓꓳ ꓡ ꓢꓲ ꓶꓼ ꓓꓻ ꓡꓳ꓿ ꓖꓳ ꓡꓱ ꓢꓲ ꓟꓴ ꓗꓴꓸ ꓗꓪ ꓠꓬꓲꓸ ꓠꓸ ꓢꓴ ꓬꓲ ꓪꓴꓸ ꓞꓳ ꓟꓲ ꓠꓯ ꓗꓪ ꓛꓲ ꓶꓻ ꓶꓻ ꓗꓷ ꓠꓬ ꓟꓲ ꓠꓯ ꓗꓪ ꓟ ꓤ ꓡꓳ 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 ꓶꓼ ꓓꓳ ꓡꓰꓳ꓿ ꓟꓴ ꓞꓳ ꓔꓯꓹ ꓢꓴ ꓕꓱ ꓟ ꓟꓽ ꓥ 14 ꓝꓲ ꓪ ꓡ ꓞꓳ ꓮ ꓔꓲ ꓡꓰ ꓐꓰ ꓗꓹ ꓢꓴ ꓕꓲ ꓣꓳ ꓠꓬꓲꓸ ꓠꓸ ꓔꓬ ꓡꓳ ꓥ꓿ ꓟꓴ ꓗꓴꓸ ꓗꓪ ꓠꓬꓲꓸ ꓠꓸ ꓢꓴ ꓕꓱ ꓟ ꓬꓰ-ꓢꓴ ꓔꓯ ꓐꓯˍ ꓥ ꓥ꓿ ꓢꓲ ꓒꓽ ꓬꓰ-ꓢꓴ ꓙꓲ-ꓢꓴ ꓠꓬ ꓦ ꓡꓱ ꓢꓴ ꓔꓯ ꓶꓼ ꓫꓸ ꓥ ꓥ꓿ ꓦ ꓡꓱ ꓢꓴ ꓶꓼ ꓫꓸ ꓐꓯ ꓕꓯ ꓕꓱ ꓟ ꓔꓯ ꓐꓯ ꓔꓯ ꓥ꓿ ꓤ ꓟꓶ ꓝꓴꓲ ꓑꓯꓼ ꓗꓪ ꓙꓰ ꓟ ꓡ ꓞꓳ ꓥ꓿ ꓦ ꓡꓱ ꓢꓴ ꓔꓯ ꓶꓼ ꓫꓸ ꓢꓴ ꓕꓱ ꓟ ꓠꓬ ꓢꓲ ꓒꓽ ꓬꓰ-ꓢꓴ ꓥꓳ ꓕꓱ ꓡꓱ ꓐꓯˍ ꓥ꓿ ꓖꓳ ꓡꓱ ꓟꓲ ꓦ ꓡꓱ ꓢꓴ ꓔꓯ ꓶꓼ ꓫꓸ ꓗꓷ ꓗꓸ ꓠꓯꓸ ꓶꓼ ꓫꓸ ꓢꓴ ꓕꓲ ꓟ ꓡ ꓢꓰꓽ ꓥ ꓥ꓿ 18 ꓗꓪ ꓙꓳ ꓵ ꓡ ꓥ꓿ 18 ꓝꓲ ꓗꓳꓸ ꓥ꓿ ꓖꓳ ꓗꓸ ꓠꓯꓸ ꓮꓸ ꓔꓳꓸ ꓔꓯ ꓟ ꓖꓳ ꓗꓸ ꓠꓯꓸ ꓮꓸ ꓔꓳꓸ ꓔꓯ ꓙꓵꓽ ꓠꓹ ꓟ ꓙꓳ ꓪ ꓙꓳ ꓢꓴ ꓟꓴꓽ ꓗꓪ ꓝꓲ ꓓꓴ ꓬꓲ ꓔꓱꓹ ꓕꓲ ꓣꓳ ꓠꓬ ꓕꓲ ꓖꓳ ꓗꓪ ꓐꓰ ꓓꓳ ꓡ ꓢꓲ ꓕꓯꓽˍ ꓟ ꓟꓴ ꓞꓳ ꓔꓯꓹ ꓔ ꓢꓴ ꓔꓯ ꓢꓯꓼ ꓓꓽ ꓟ ꓡꓰ ꓘꓳ ꓢꓲ ꓠꓬꓲ ꓟꓲ ꓠꓯ ꓗꓪ ꓟ ꓛꓱꓼ ꓡꓱ ꓢꓶꓽ ꓟꓲ ꓡꓺꓳ꓿ ꓖꓳ ꓡꓱ ꓠꓬꓲ ꓠꓴ ꓕꓯꓽˍ ꓟ ꓟꓴ ꓞꓳ ꓛꓱꓼ ꓓꓳ ꓡ ꓢꓲ ꓛꓱꓼ ꓡꓱ ꓘꓴ ꓔꓯ ꓶꓼ ꓫꓬ ꓖꓶˍ ꓡꓳ꓿ ꓖꓳ ꓡꓱ ꓠꓬꓲ ꓟꓴꓽ ꓗꓪ ꓝꓲ ꓓꓴ ꓖꓳ ꓟ ꓬꓲ ꓟꓳꓸ ꓞꓳꓹ ꓡꓰ ꓟꓲ ꓠꓯ ꓗꓪ ꓶꓼ ꓗꓷ ꓠꓬ ꓟꓲ ꓠꓯ ꓗꓪ ꓟꓲ ꓠꓯ ꓗꓪ ꓟ ꓕꓱ ꓡꓱ ꓮꓽ ꓙꓵ ꓔꓯ ꓶꓼ ꓚ ꓗꓷ ꓢꓲ ꓪꓴ-ꓢ ꓠꓲꓹ ꓛꓲˍ ꓟ ꓕꓱ ꓡꓱ ꓢꓴ ꓠꓬꓲꓸ ꓗꓴ ꓓꓽ ꓟ ꓗꓪ ꓡꓳ ꓒꓳꓹ ꓗꓷˍ ꓡꓳ꓿ ꓟꓴꓽ ꓗꓪ ꓝꓲ ꓓꓴ ꓡꓰ ꓶꓼ ꓟ ꓥ ꓕꓱ ꓟ ꓠꓬ ꓟꓴꓽ ꓗꓪ ꓝꓲ ꓓꓴ ꓡꓰ ꓶꓼ ꓫꓸ ꓟ ꓕꓱ ꓟ ꓠꓬ ꓮꓸ ꓫꓵ ꓔꓯ ꓐꓯ ꓔ ꓛꓱꓼ ꓡꓱ ꓑꓴ ꓕꓱ ꓟ ꓮꓸ ꓫꓵ ꓔꓯ ꓐꓯˍ ꓟꓽ ꓦ ꓡꓱ ꓢꓴ ꓔꓯ ꓐꓯ ꓫꓵꓽ ꓥ ꓥ꓿ ꓪꓴ-ꓢ ꓠꓲꓹ ꓡꓶꓽ ꓟꓽ ꓛꓳ ꓢꓴ ꓐꓰ ꓟꓽ ꓦ ꓡꓱ ꓢꓴ ꓟꓲ ꓠꓯ ꓗꓪ ꓟ ꓞꓳ ꓤ ꓤ ꓟꓶ ꓝꓴꓲ ꓟ ꓑꓮꓲ ꓗꓪ ꓟꓽ ꓙꓰ ꓢꓴ ꓬꓰ-ꓢꓴ ꓡꓰ ꓟꓽ ꓶꓼ ꓫꓸ ꓟꓶ ꓡꓰ ꓢꓴ ꓖꓳ ꓕꓲ ꓜꓴ ꓔꓯ ꓠꓬ ꓟꓴꓽ ꓗꓪ ꓝꓲ ꓓꓴ ꓡꓰ ꓶꓼ ꓫꓸ ꓥꓳ꓿ ꓶꓼ ꓫꓸ ꓗꓷ ꓗꓸ ꓠꓯꓸ ꓠꓬ ꓛꓱꓼ ꓡꓱ ꓢꓶꓽ ꓠꓬꓲꓸ ꓖꓴ ꓗꓪ ꓡꓳ ꓧꓳꓽ ꓗꓷ ꓥ ꓡꓳ꓿ ꓡꓳ ꓧꓳꓽ ꓗꓷ ꓗꓸ ꓠꓬ ꓡꓰ ꓬꓰ ꓪꓰ ꓗꓪ 20 ꓝꓲ ꓗꓪ ꓐꓯ ꓕꓯ ꓛꓱꓼ ꓡꓱ ꓢꓶꓽ ꓕꓳ ꓠꓬꓲꓸ ꓖꓴ ꓖꓳ ꓟ ꓠꓬ ꓡꓳ ꓒꓱ ꓠꓱ ꓫꓱ ꓟꓸ ꓗꓪ ꓥ ꓢꓲ ꓛꓱꓼ ꓡꓱ ꓢꓶꓽ ꓠꓬꓲꓸ ꓖꓴ ꓗꓪ ꓐꓰ ꓬꓲꓻ ꓓꓳ ꓡ ꓟ ꓫꓵꓽ ꓠꓬ ꓮꓸ ꓟꓴꓽ ꓐꓽ ꓕꓯ ꓟꓳ ꓛꓲ ꓙꓳ ꓢꓲ ꓠꓬꓲ ꓡꓳ ꓔ ꓠꓬꓲꓽ ꓔꓷꓹ ꓛꓲ ꓐꓲ ꓙꓬ ꓡꓳ ꓠꓴ ꓥ꓿ ꓕꓲ ꓟꓲ ꓠꓯ ꓡꓱꓸꓼ ꓗꓪ ꓟ ꓡꓽ ꓞꓳ ꓔꓯ ꓐꓯ ꓕꓯ ꓥ ꓥ꓿ ꓬꓰ-ꓢꓴ ꓡꓰ ꓟꓽ ꓶꓼ ꓫꓬ ꓗꓷ ꓟ ꓦ ꓡꓱ ꓢꓴ ꓬꓰ-ꓢꓴ ꓠꓯꓸꓼ ꓗꓪ ꓚꓬꓴ ꓟꓶˍ ꓟ ꓟꓽ ꓟꓶ ꓢꓴ ꓐꓴ ꓠꓱꓸ ꓐꓯꓼ ꓔꓯ ꓠꓬ ꓢꓰꓼ ꓩ ꓥꓳ ꓐꓯˍ ꓟ ꓬꓲ ꓟꓸ ꓟꓲ ꓙꓳˍ ꓫꓵꓽ ꓥ ꓥ꓿ ꓢꓲ ꓒꓽ ꓬꓰ-ꓢꓴ ꓡꓰ ꓢꓰꓼ ꓟꓶ ꓡꓰ ꓝꓲˍ ꓥꓳ꓿ ꓬꓲ ꓫꓵꓽ ꓠꓬ ꓮꓸ ꓟꓴꓽ ꓐꓽ ꓕꓯ ꓛꓲ ꓬꓲꓼ ꓡ ꓡꓳ ꓥ꓿ ꓡꓽ ꓞꓳ ꓮꓽ ꓙꓵ ꓫꓵꓻ ꓐꓯˍ ꓟ ꓬꓲ ꓟꓸ ꓟꓲ ꓥꓳ ꓥ꓿ ꓟꓽ ꓦ ꓡꓱ ꓢꓴˍ ꓟꓲ ꓫꓵꓻ ꓠ ꓗꓹ ꓦ ꓡꓱ ꓢꓲ ꓠꓬꓲ ꓪꓴ-ꓢ ꓠꓲꓹ ꓡꓶꓽ ꓠꓯꓸꓼ ꓗꓪ ꓟꓽ ꓢꓯꓸ ꓔꓬ ꓟꓲ ꓟꓯꓸ ꓡꓯꓸ ꓟ ꓥꓪꓽ ꓣꓳ ꓠꓴ ꓑꓮꓲ ꓗꓪ ꓟꓽ ꓓꓵꓽ ꓙꓰ ꓢꓴ ꓖꓳ ꓟ ꓫꓱꓸ ꓫꓱˍ ꓟ ꓟꓲ ꓫꓵꓻ ꓠ ꓗꓹ꓿ ꓟꓴꓽ ꓗꓪ ꓝꓲ ꓓꓴ ꓡꓰ ꓶꓼ ꓫꓬ ꓥꓳ ꓠꓴ ꓥ꓿ ꓖꓳ ꓡꓱ ꓠꓬꓲ ꓡꓳꓹ ꓬꓰ ꓕꓯ ꓟꓲ ꓠꓯ ꓕꓱ ꓟ ꓡꓳꓹ ꓬꓰ ꓕꓯ ꓠꓬ ꓕꓲ ꓖ ꓟꓽ ꓙꓰ ꓠꓬ ꓕꓲ ꓖ ꓙꓰ ꓠ ꓗꓹ ꓥꓳ꓿ ꓤ ꓟꓶ ꓝꓲ ꓑꓮꓲ ꓗꓪ ꓟꓽ ꓙꓰ ꓠꓬ ꓫꓵꓻ ꓑꓮꓲ ꓗꓪ ꓙꓰ ꓠ ꓗꓹ ꓥꓳ꓿ ꓕꓲ ꓠꓬꓲ ꓫꓬꓼ ꓡꓰ ꓙꓳ ꓥꓳ ꓥ꓿ ꓮ ꓕꓳ ꓟ ꓗꓸ ꓠꓯꓸ ꓠꓬ 20 ꓕꓱ ꓗꓪ ꓟꓬ ꓔꓲ ꓡꓳꓸ ꓠꓬꓲ ꓡꓯ ꓥ꓿ 20 ꓕꓱ ꓕꓱ ꓟ ꓠꓬ ꓮ ꓟꓶ ꓘꓴ ꓜꓲ ꓞꓳ ꓗꓪ ꓟꓸ ꓟꓲ ꓒꓶꓻ ꓚꓱꓹ ꓬꓲ ꓫꓵꓼ ꓬꓲ ꓙꓲꓽ ꓙꓳ ꓥ꓿ ꓓꓵꓽ ꓙꓽ ꓚꓱꓹ ꓬꓲ ꓫꓵꓼ ꓬꓲ ꓙꓲꓽ ꓙꓳ ꓟ ꓕꓱ ꓟ ꓒꓶꓻ ꓓꓴ ꓥ꓿ ꓕꓲ ꓔꓴ ꓘꓳꓼ ꓟꓸ ꓟꓲ ꓬꓲ ꓟꓳꓸ ꓖꓶ ꓓꓴ 20 ꓕꓱ ꓗꓪ ꓙꓳ ꓥ ꓥ꓿ ꓖꓳ ꓡꓱ ꓟꓲ ꓕꓲ ꓔꓴ ꓘꓳꓼ ꓗꓪ ꓔꓬ ꓢꓴ ꓟ ꓥ ꓐꓯˍ ꓟ ꓔꓯ ꓡꓳꓸ ꓠꓬꓲ ꓠꓲꓹ ꓫꓵˍ ꓥ ꓥ꓿ 4 ꓝꓲꓸ ꓗꓪ ꓐꓰ 6 ꓝꓲꓸ ꓠꓬꓲ ꓖꓶ ꓡꓯ ꓥ꓿ ꓟꓳꓸ ꓖꓶ ꓓꓴ 20 ꓕꓱ 4 ꓝꓲꓸ ꓗꓪ ꓐꓰ 6 ꓝꓲꓸ꓿ 4 ꓝꓲꓸ꓿ ꓖꓳ ꓕꓯ ꓥꓪ ꓠꓬ ꓙꓲꓽ ꓠꓬꓲꓸ ꓕꓲ ꓮꓽ ꓟꓬꓹ ꓟ ꓟꓴ ꓢꓲ ꓙꓲꓽ ꓠꓬꓲꓸ ꓕꓲ ꓗꓪ ꓠꓬꓲꓸ ꓠꓸ ꓢꓴ ꓐꓴ ꓔꓯ ꓠꓬ ꓐꓯ ꓟꓴ ꓘꓶꓽ ꓠꓹ ꓟ ꓙꓵꓽ ꓪ ꓓꓴꓽ ꓔ ꓡꓳ꓿ ꓝꓮꓲ ꓠꓬ ꓬꓰ-ꓢꓴ ꓐꓱ ꓶ ꓢꓷꓸ ꓙ ꓟꓳ ꓙ ꓢꓲ ꓪꓴ-ꓢ ꓐꓯ ꓘꓶꓽ ꓗꓪ ꓠꓬꓲ ꓪꓴꓸ ꓓꓵ ꓓꓶ ꓗꓷ ꓢꓴ ꓐꓱ ꓶ ꓐꓴ ꓶꓻ ꓟꓬ ꓐꓲ ꓜꓳꓽ ꓪꓴ ꓔꓯˍ ꓟꓲ ꓬꓲ ꓐꓬꓱꓽ ꓔꓯˍ ꓟꓲ ꓪꓴꓸ ꓓꓵ ꓟꓽ ꓕꓱ ꓠꓬꓲ ꓢꓴ ꓶꓼ ꓛꓲ ꓗꓪˍ ꓟꓲ ꓡꓯꓼ ꓕꓯꓹ ꓗꓪˍ ꓟꓲ ꓬꓲ ꓢꓷꓸ ꓡꓰ ꓓꓴ ꓟꓽ ꓢ ꓟꓶ ꓢꓴ ꓐꓴ ꓬꓲ ꓪꓽ ꓮꓽ ꓙꓵ ꓢꓯꓸ ꓡ ꓢꓲ ꓠꓬꓲ ꓙꓵꓻ ꓢꓴˍ ꓐꓰ ꓕꓲ ꓪꓽ ꓕꓲ ꓔꓴ ꓗꓴ ꓪ ꓔꓲ ꓣꓱꓽˍ ꓡꓳ꓿ ꓔꓴ ꓗꓴ ꓪ ꓔꓲ ꓣꓱꓽˍ ꓟ ꓗꓪ ꓔꓬ ꓢꓴ ꓮꓽ ꓟ ꓥ꓿ ꓙꓳ ꓡꓰ ꓢꓴ ꓕꓳ ꓶ ꓥ ꓧꓶꓸ ꓕꓯ ꓙꓳˍ ꓟ ꓙꓲ ꓗꓪ ꓮ ꓡꓲ ꓥ ꓕꓲ ꓘꓶꓽ ꓛ ꓡꓰ ꓟ ꓫꓵꓽ ꓥ ꓐꓯ ꓕꓯ ꓦ ꓐꓯˍ ꓟ ꓕꓱ ꓕꓲ ꓘꓶꓽ ꓥ꓾ ꓶꓻ ꓟꓬ ꓐꓯˍ ꓟ ꓕꓱ ꓕꓲ ꓘꓶꓽ ꓟꓽ ꓙꓳ ꓥ꓿ ꓗꓶꓸ ꓕꓯ ꓑꓶ ꓓꓽ ꓟ ꓢꓲꓽ ꓢꓲ ꓬꓲ ꓔ ꓕꓲ ꓑꓶ ꓟ ꓗꓪ ꓟꓲ ꓟꓽ ꓙꓳ꓿ ꓮ ꓕꓱ ꓟ ꓗꓸ ꓠꓯꓸ ꓟꓸ ꓒ ꓬꓲ ꓫꓵꓻ ꓡꓰ ꓫꓬꓹ ꓔ ꓟ ꓕꓲ ꓑꓶ ꓗꓪ ꓟꓲ ꓟꓽ ꓙꓳ꓿ ꓮ ꓟꓶ ꓕꓱ ꓕꓲ ꓑꓶ ꓗꓪ ꓠꓬ ꓙꓳˍ ꓥ꓿ ꓮ ꓔꓯ ꓓ-ꓪꓵ ꓐꓴ ꓡꓰ ꓫꓬꓹ ꓔ ꓟ ꓐꓽ ꓐꓹ ꓕꓲ ꓑꓶ ꓟ ꓥ꓿ ꓘꓶꓽ ꓫꓵꓽ ꓫꓬꓼ ꓡꓰ ꓫꓬꓹ ꓔ ꓟ ꓖꓳ ꓕꓲ ꓑꓶ ꓗꓪ ꓟꓲ ꓙꓳ꓿ ꓓ-ꓪꓵ ꓐꓴ ꓔꓯ ꓟꓲ ꓐꓯ ꓖꓴ꓿ ꓮ ꓡꓲ ꓐꓯ ꓠꓬ ꓚꓰ ꓥꓳꓽ ꓗꓪ ꓙꓳˍ ꓥ ꓥ꓿ ꓦ ꓶꓻ ꓟꓬ ꓐꓯˍ ꓟ ꓕꓱ ꓕꓲ ꓘꓶꓽ ꓙꓳˍ ꓫꓵꓽ꓿ ꓮ ꓠꓱꓸ ꓐꓯ ꓥꓳꓽ ꓗꓪ ꓟꓲ ꓙꓳ꓾ ꓧꓪ ꓒꓴ ꓥꓳꓽ ꓗꓪ ꓙꓳ꓾ ꓚꓰ ꓥꓳꓽ ꓗꓪ ꓙꓳ꓾ ꓡꓳ ꓟꓲ ꓕꓳ ꓶ ꓗꓪ ꓟꓲ ꓙꓳ꓾ ꓕꓯ ꓕꓳ ꓶ ꓗꓪ ꓟꓲ ꓙꓳ꓿ ꓡꓯ ꓟꓲ ꓣꓳ ꓡꓲ ꓢꓴ ꓕꓳ ꓶ ꓗꓪ ꓟꓽ ꓙꓳ꓿ ꓮꓸ ꓫꓵ ꓑꓶꓸ ꓓꓴ ꓟꓽ ꓙꓳ ꓥ ꓕꓱ ꓡꓱ ꓠ ꓠꓬꓲ ꓕꓯ ꓥ꓿ ꓮ ꓡꓲ ꓐꓯ ꓠꓬ ꓕꓲ ꓔꓴ ꓘꓳꓽ ꓪ ꓔꓲ ꓣꓱꓽˍ ꓟ ꓗꓪ ꓣꓳ ꓮꓽ ꓙꓵ ꓢꓴ ꓔꓬ ꓠ ꓗꓹ ꓐꓯˍ ꓟ ꓐꓰ ꓟꓽ ꓗꓳꓹ ꓡ ꓠꓴ ꓥ꓿ ꓥꓪ ꓟ ꓑꓶꓸ ꓓꓴ ꓖꓳ ꓕꓲ ꓘꓶꓽ ꓟ ꓟꓽ ꓗꓷ ꓔ ꓫꓵꓽ ꓥ ꓕꓱ ꓡꓱ ꓐꓯˍ ꓥ꓿ ꓪꓴ-ꓢ ꓐꓯ ꓘꓶꓽ ꓔꓯ ꓠꓬ ꓕꓱ ꓡꓱ ꓟꓽ ꓗꓷ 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 ꓔ ꓟꓽ ꓓ ꓥ꓿ ꓙꓳˍ ꓢꓲ ꓠꓬꓲ ꓣꓳ ꓞꓰꓻ ꓩꓴ ꓟꓽ ꓓ ꓐꓯ ꓫꓵꓽ ꓥ꓿ ꓟꓳꓸ ꓖꓶ ꓓꓴ ꓕꓳ ꓗꓪ ꓪ ꓜꓲ ꓐꓯ ꓠꓬ ꓔ ꓟꓲ ꓕꓽ ꓔ ꓣꓳˍ ꓟꓲ ꓕꓽ ꓣꓳ ꓐꓯˍ ꓟ ꓑꓶꓸ ꓓꓴ ꓙꓳˍ ꓟ ꓕꓲ ꓘꓶꓽ ꓟꓽ ꓗꓷ ꓐꓷˍ ꓠꓬ ꓣꓳ ꓗꓷ ꓟ ꓕꓱ ꓡꓱ ꓗꓷ ꓡꓰ ꓥ ꓥ꓿ ꓖꓳ ꓡꓱ ꓠꓬꓲ ꓕꓲ ꓔꓴ ꓗꓪ ꓐꓯ ꓕꓯ ꓕꓲ ꓔꓴ ꓗꓪ ꓔꓬ ꓢꓴ ꓐꓴ ꓠꓬ ꓦ ꓥ ꓕꓱ ꓡꓱ ꓐꓯˍ ꓥ ꓥ꓿ ꓶꓻ ꓟꓬ ꓶꓻ ꓟꓬ ꓥ ꓠꓬ ꓦ ꓕꓱ ꓕꓲ ꓣꓳ ꓟ ꓥ ꓕꓱ ꓡꓱ ꓐꓯ ꓔ ꓥ꓿ ꓮ ꓡꓲ ꓫꓵꓽ ꓦ ꓥ ꓮ ꓡꓲ ꓫꓵꓽ ꓡ ꓞꓳ ꓥ ꓐꓯˍ ꓕꓲ ꓘꓶꓽ ꓕꓲ ꓘꓶꓽ ꓗꓪ ꓡꓰ ꓐꓯˍ꓿ ꓮ ꓐꓳ ꓕꓲ ꓘꓶꓽ ꓗꓪ ꓮ ꓞꓳ ꓬꓰˍ ꓟ ꓗꓪ ꓡꓰ ꓐꓯˍ꓿ ꓬꓰ-ꓢꓴ ꓐꓱ ꓶ ꓢꓷꓸ ꓙ ꓟꓳ ꓙ ꓢꓴ ꓪꓴ-ꓢ ꓐꓯ ꓘꓶꓽ ꓪꓴꓸ ꓠꓬꓲ ꓪꓴꓸ ꓓꓵ ꓓꓵ ꓗꓷ ꓢꓴ꓿ ꓪꓴ-ꓢ ꓓꓳꓽ ꓪꓴ ꓔꓯ ꓪꓴꓸ ꓓꓵ ꓟꓽ ꓕꓵꓼ ꓢꓴ ꓙꓲ-ꓢꓴ ꓐꓱ ꓶ ꓢꓷꓸ ꓙ ꓟꓳ ꓙ ꓢꓴ ꓓꓵ ꓓꓶ ꓗꓷ ꓢꓴ ꓥ꓿ ꓪꓴꓸ ꓓꓵ ꓓꓶ ꓗꓷ ꓢꓴ ꓓꓶ ꓗꓷ ꓢꓴ ꓐꓴ ꓫꓵꓻ ꓢꓴ ꓥ ꓟꓽ ꓥ꓿ ꓮ ꓓꓵ ꓓꓶ ꓗꓷ ꓢꓴ ꓐꓴ ꓠꓬ ꓝꓮꓲ ꓠꓬ ꓓꓳ ꓪꓴ ꓠ ꓐ ꓟꓽ ꓔꓳ ꓪꓴ-ꓢ ꓐꓯˍ ꓥ꓿ ꓓꓳ ꓪꓴ ꓠ ꓐ ꓟꓽ ꓢ ꓟꓶ ꓢꓴ ꓐꓯ ꓡ ꓥ꓿ ꓔꓳꓹ ꓠꓷꓼ ꓕꓲ ꓘꓶꓽ ꓟ ꓐꓯ ꓟꓽ ꓜꓳ ꓥ꓿ ꓢ ꓢꓲ ꓥ ꓥ꓿ ꓮꓸ ꓫꓵ ꓑꓶꓸ ꓓꓴ ꓕꓱ ꓡꓱ ꓐꓯ ꓐꓯ ꓕꓯ ꓥ꓿ ꓫꓵꓽ ꓕꓱ ꓗꓪ ꓣꓳ ꓡꓳꓸ ꓠꓬꓲ ꓥ꓾ ꓫꓵꓽ ꓕꓱ ꓗꓪ ꓟꓲ ꓙꓳ꓿ ꓮ ꓟꓶ ꓖꓶ ꓓꓴ 14 ꓕꓱ ꓗꓪ ꓟꓲ ꓙꓳ꓿ ꓕꓲ ꓢꓯꓸ ꓡꓰ ꓟꓶꓽ ꓡꓰ ꓔꓴ ꓔꓯ ꓔꓳꓹ ꓠꓷꓼ ꓥ ꓕꓱ ꓡꓱ ꓐꓯ ꓔ ꓥ꓿ ꓪꓴ-ꓢ ꓡ ꓞꓳ ꓔꓯ ꓠꓬ ꓔꓳꓹ ꓠꓷꓼ ꓥ꓿ ꓔꓳꓹ ꓠꓷꓼ ꓓꓳ ꓡꓰ ꓔꓳꓹ ꓠꓷꓼ ꓥ꓿ ꓖꓳ ꓡꓱ ꓟꓲ ꓪꓴ-ꓢ ꓡ ꓞꓳ ꓟꓽ ꓥ ꓟ ꓔꓯ ꓓꓳ ꓪꓴ ꓬꓲ ꓡ ꓞꓳ ꓔꓯ ꓠꓬ ꓢ ꓔ ꓫꓵ꓿ ꓪ ꓔꓯ ꓠꓬ ꓟꓸ ꓕꓲ ꓡꓱ ꓐꓯ ꓫꓵ ꓥ꓿ ꓪ ꓔꓯ ꓠꓬ ꓟꓸ ꓙꓳ ꓫꓵ꓿ ꓟꓸ ꓕꓲ ꓔ ꓫꓵ ꓢ ꓔ ꓫꓵ꓿ ꓪꓴ-ꓢ ꓡ ꓞꓳ ꓔꓯ ꓥꓪ ꓐꓯ ꓠꓬ ꓢꓲ ꓣꓳ ꓕꓲ ꓡꓱ ꓐꓯ ꓫꓵ ꓥ꓿ ꓔꓳꓹ ꓠꓷꓼ ꓔꓳꓹ ꓐꓯ ꓠꓬ ꓪꓴ-ꓢ ꓬꓲ ꓔꓳꓹ ꓠꓷꓼ ꓓꓳ ꓡꓰ ꓔꓳꓹ ꓠꓷꓼ ꓔ ꓟ ꓠꓬ ꓪꓴ-ꓢ ꓡ ꓞꓳ꓿ ꓟꓽ ꓔꓳꓹ ꓠꓷꓼ ꓔ ꓐꓯ ꓠꓬ ꓡꓯꓼ ꓒꓯꓹ ꓗꓪ ꓥ ꓠꓬ ꓥꓶ ꓛꓲ ꓗꓪ ꓢ ꓔ ꓐꓯ ꓠꓬ ꓠꓲꓽ ꓡ ꓞꓳ꓿ ꓕꓱ ꓟ ꓠꓬ ꓫꓵꓻ ꓠ ꓗꓹ ꓟ ꓡ ꓞꓳ ꓥ꓿ ꓖꓳ ꓡꓱ ꓥ ꓟꓶ ꓪꓴ-ꓢ ꓡ ꓞꓳ ꓕꓲ ꓔꓳ ꓘꓳ ꓗꓪ ꓔꓬ ꓕꓲ ꓜꓴ ꓟ ꓠꓬ ꓪꓴꓸ ꓓꓵ ꓟꓲ ꓓꓶ ꓗꓷ ꓙꓳ꓿ ꓮꓸ ꓫꓵ ꓑꓶꓸ ꓓꓴ ꓓꓶ ꓗꓷ ꓐꓯ ꓕꓯ ꓙꓲ-ꓢꓴ ꓐꓱ ꓶ ꓢꓷꓸ ꓙ ꓟꓳ ꓙ ꓟ ꓑꓶꓸ ꓓꓴ ꓪꓴꓸ ꓓꓵ ꓓꓶ ꓗꓷ ꓙꓳ꓿ ꓝꓮꓲ ꓠꓬꓲ ꓫꓵꓽ ꓕꓲ ꓫꓵꓽ ꓗꓪ ꓐꓯˍ ꓟ ꓠꓬ ꓓꓴꓽ ꓪꓴ ꓠ ꓐꓽ ꓟꓽ ꓢ ꓟꓶ ꓡꓳ꓿ ꓬꓲ ꓪꓽ ꓔꓯ ꓠꓬ ꓮꓸ ꓫꓵ ꓢ ꓔ ꓥ꓿ ꓓꓴꓽ ꓪꓴ ꓡꓰ ꓟꓽ ꓢ ꓔ ꓠꓬ ꓮꓸ ꓫꓵ ꓔꓳꓹ ꓠꓷꓼ ꓓꓴ ꓙꓳ꓿ ꓪꓴ-ꓢ ꓔꓳꓹ ꓠꓷꓼ ꓓꓴ ꓙꓳ ꓥ꓿ ꓪꓴ-ꓢ ꓔꓳꓹ ꓠꓷꓼ ꓓꓴ ꓠꓷꓼ ꓗꓷ ꓟ ꓡ ꓞꓳ ꓔꓯ ꓠꓲꓽ ꓡꓰ ꓟꓽ ꓢ ꓗꓷ ꓔ꓿ ꓠꓲꓽ ꓡ ꓞꓳ ꓪꓴ-ꓢ ꓡ ꓞꓳ꓾ ꓪꓴ-ꓢ ꓡ ꓞꓳ ꓔꓯ ꓠꓬ ꓪꓴ-ꓢ ꓡꓰ ꓔꓳꓹ ꓠꓷꓼ꓾ ꓠꓲꓽ ꓡ ꓞꓳ ꓔꓯ ꓠꓬ ꓠꓲꓽ ꓡꓰ ꓢ꓿ ꓕꓱ ꓡꓱ ꓬꓰ ꓫꓵꓽ ꓥ ꓥ꓿ ꓕꓱ ꓕꓲ ꓜꓴ ꓟ ꓠꓬ ꓫꓵꓻ ꓗꓷ꓿ ꓮꓸ ꓫꓵ ꓑꓶꓸ ꓓꓴ ꓫꓵꓻ ꓥ ꓐꓯ ꓠꓬ ꓠꓲꓽ ꓠ ꓐꓽ ꓟꓽ ꓢ ꓔ ꓠꓬꓲ ꓫꓵꓻ ꓫꓵꓽ ꓥ ꓥ꓿ ꓪꓴ-ꓢ ꓠ ꓐꓽ ꓠꓷꓼ ꓔ ꓢꓴ ꓔꓯ ꓠꓲꓽ ꓡꓰ ꓗꓸ ꓧꓪ ꓢꓲ ꓠꓬꓲ ꓦ ꓡꓱ ꓢꓴ ꓔꓯ ꓗꓸ ꓧꓪ ꓢꓲ ꓠꓬꓲ ꓢꓰꓼ ꓩꓴ ꓗꓷ ꓟ ꓥ ꓡꓳ ꓥ꓿ ꓝꓮꓲ ꓠꓲꓹ ꓐꓯ ꓡꓰ ꓡꓰ ꓐꓯ ꓔ꓿ ꓬꓲ ꓪꓽ ꓠꓬ ꓢꓯꓸ ꓡ ꓢꓲ ꓡꓰ ꓐꓯ꓾ ꓢꓯꓸ ꓡ ꓢꓲ ꓕꓲ ꓔꓴ ꓘꓳ ꓪ ꓔꓲ ꓣꓱꓽ ꓙꓳ ꓥ꓿ ꓮ ꓟ ꓔꓯ ꓔꓱꓹ ꓠꓬꓲ ꓥ꓿ ꓢꓯꓸ ꓔꓬ ꓫꓵꓽ ꓡ ꓞꓳ ꓔꓯ ꓟꓽ ꓐꓯ ꓠꓬꓲ ꓥ ꓕꓲ ꓪꓽ꓾ ꓫꓵꓻ ꓫꓵꓽ ꓡ ꓞꓳ ꓔꓯ ꓐꓯ ꓠꓬꓲ ꓫꓵꓽ ꓥ ꓥ꓿ ꓪꓴꓸ ꓓꓵ ꓓꓶ ꓗꓷ ꓢꓴ ꓠꓬ ꓫꓵꓻ꓿ ꓮꓸ ꓫꓵ ꓑꓶꓸ ꓓꓴ ꓪꓴꓸ ꓓꓵ ꓓꓶ ꓗꓷ ꓥ ꓐꓯ ꓠꓬꓲ ꓙꓲ-ꓢꓴ ꓐꓱ ꓶ ꓢꓷꓸ ꓙ ꓟꓳ ꓙ ꓟ ꓑꓶꓸ ꓓꓴ ꓪꓴꓸ ꓓꓵ ꓓꓶ ꓗꓷ꓿ ꓬꓲ ꓪꓽ ꓠꓬ ꓓꓴꓽ ꓪꓴ ꓠ ꓐꓽ ꓟꓽ ꓢ ꓔ꓿ ꓬꓲ ꓪꓽ ꓠꓬ ꓢꓯꓸ ꓡ ꓪ ꓠꓴ꓿ ꓢꓯꓸ ꓡ ꓟ ꓔꓯ ꓟ ꓠꓬ ꓮꓸ ꓫꓵ ꓥ ꓐꓯ ꓔ꓿ ꓟꓸ ꓟꓲ ꓕꓱ ꓟ ꓗꓪ ꓙꓳ ꓑꓳꓸ ꓣꓱꓽ ꓙꓰ ꓕꓯ ꓥꓪ ꓝꓲꓸ ꓗꓪ ꓮ ꓡꓲ ꓐꓯˍ꓿ ꓕꓱ ꓟ ꓠꓬ ꓬꓲ ꓪꓴꓸ ꓕꓲ ꓐꓳ ꓢꓯꓸ ꓬꓲꓼ ꓡ ꓟ ꓥ ꓡꓳ꓿ ꓡꓲ ꓞꓹ ꓟ ꓫꓵꓻ ꓢꓴ ꓠꓬ ꓖꓳ ꓕꓲ ꓔꓴ ꓘꓳꓼ ꓟꓽ ꓡꓳꓹ ꓬꓲ ꓕ ꓑꓳꓸ ꓟꓽ ꓢꓯꓸ ꓡ꓿ ꓬꓲ ꓪꓴꓸ ꓕꓲ ꓗꓪ ꓢꓯꓸ ꓡ ꓢꓴ ꓥ ꓡꓳ ꓙꓳ ꓥ꓿ ꓮꓸ ꓫꓵ ꓔꓯ ꓐꓯ ꓬꓲ ꓪꓴꓸ ꓕꓲ ꓗꓪ ꓢꓯꓸ ꓡ ꓐꓯˍ ꓟ ꓟꓸ ꓟꓲ ꓕꓱ ꓟ ꓑꓶꓸ ꓓꓴ ꓥ꓾ ꓟꓲ ꓕꓯ ꓟꓲ ꓕꓱ ꓡꓱ ꓐꓳ ꓗꓷ ꓥ꓿ ꓔꓯ ꓪꓽ ꓢꓲ ꓒꓽ ꓬꓰ-ꓢꓴ ꓫꓵꓻ ꓢꓲ ꓢꓯꓸ ꓡ ꓗꓸ ꓠꓯꓸ ꓥ ꓘꓴ ꓞꓳ ꓙꓳ꓾ ꓘꓴ ꓞꓳ ꓙꓳ ꓗꓷ ꓗꓸ ꓠꓯꓸ ꓔꓴ ꓪ ꓬꓰ-ꓢꓴ ꓡꓰ ꓘꓴ ꓜꓲ ꓞꓳ ꓔꓯ ꓠꓬ ꓟꓵꓽ ꓪ ꓛꓲ ꓔꓯꓹ ꓙꓰ ꓙꓳ ꓕꓱ ꓡꓱ ꓐꓯˍ ꓟ ꓥ꓿ ꓕꓱ ꓟ ꓗꓪ ꓢꓯꓸ ꓡ ꓠꓴ ꓥ꓾ ꓕꓱ ꓟ ꓠꓬꓲ ꓪꓴꓸ ꓕꓲ ꓗꓪ ꓢꓯꓸ ꓡ ꓢꓴ ꓬꓲ ꓪꓽ ꓕꓱ ꓡꓱ ꓐꓯ ꓠꓴ ꓥ꓿ ꓮ ꓠꓬ ꓫꓵꓽ ꓘꓳꓼ ꓫꓸ ꓙꓵ ꓟ ꓫꓵꓽ ꓘꓳꓼ꓾ ꓫꓵꓽ ꓘꓳꓼ ꓗꓳ ꓠꓬ ꓕꓲ ꓔꓴ ꓘꓳꓼ ꓐꓽ ꓔꓲ ꓣꓱꓽ ꓟ ꓓꓳ ꓡ ꓕꓯ ꓕꓱ ꓗꓪ ꓟꓲ ꓕꓲ ꓧꓪꓸ ꓡ ꓠ ꓗꓹ ꓥ ꓥ꓿ ꓕꓱ ꓟ ꓕꓱ ꓕꓲ ꓧꓪꓸ ꓡ ꓟ ꓠꓬ ꓘꓴ ꓜꓲ ꓞꓳ ꓔꓯ ꓣꓳ ꓠꓹ ꓟ꓾ ꓕꓱ ꓕꓲ ꓧꓪꓸ ꓡ ꓟ ꓠꓬ ꓪ ꓔꓲ ꓣꓱꓽ ꓠꓹ ꓟ ꓕꓱ ꓡꓱ ꓡ ꓡꓯ꓿ ꓓꓵꓽ ꓙꓽ ꓕꓱ ꓕꓲ ꓟ ꓗꓪ ꓡꓰ ꓐꓯ ꓐꓯ ꓕꓯ ꓬꓰ-ꓢꓴ ꓗꓪ ꓐꓰ ꓬꓰ-ꓢꓴ ꓡ ꓗꓪ ꓛꓲ ꓬꓲ ꓪꓴꓸ ꓕꓲ ꓧꓪꓸ ꓡ ꓗꓪ ꓛꓲ ꓫꓵꓻ ꓗꓷ ꓢꓴ ꓠꓬ ꓢꓯꓸ ꓡꓳ꓿ ꓕꓱ ꓟ ꓬꓲ ꓪꓴꓸ ꓕꓲ ꓧꓪꓸ ꓢꓯꓸ ꓡ ꓟ ꓕꓱ ꓡꓱ ꓐꓯ ꓦꓲ ꓥ꓿ ꓮ ꓕꓯ ꓕꓱ ꓫꓵꓽ ꓘꓳꓼ ꓠꓯꓸꓼ ꓗꓪ ꓦ ꓡꓱ ꓢꓲ ꓫꓵꓻ ꓢꓴ ꓐꓴ ꓕꓱ ꓟ ꓠꓬ ꓝꓮꓲ ꓕꓲ ꓧꓪꓸ ꓡ ꓕꓯ ꓕꓲ ꓧꓪꓸ ꓢꓯꓸ ꓡ꓿ ꓕꓱ ꓟ ꓠꓬꓲꓽ ꓧꓪꓸ ꓕꓲ ꓧꓪꓸ ꓢꓯꓸ ꓡ ꓫꓵꓽ ꓥ ꓥ꓿ ꓬꓲ ꓪꓽ ꓒꓶꓻ ꓓꓵꓽ ꓙꓽ ꓚꓱꓹ ꓕꓱ ꓟ ꓗꓪ ꓠꓬ ꓕꓱ ꓡꓱ ꓐꓯ ꓦꓲ ꓥ꓿ ꓖꓳ ꓡꓱ ꓟꓲ ꓟꓸ ꓟꓲ ꓗꓪ ꓠꓴ ꓪꓽ ꓡꓳꓸ ꓠꓬꓲ ꓬꓰ-ꓢꓴ ꓔꓯ ꓟꓽ ꓦ ꓡꓱ ꓢꓴ꓾ ꓟꓽ ꓦ ꓡꓱ ꓢꓴ ꓕꓱ ꓟ ꓢꓯꓸ ꓞꓹ ꓫꓵꓻ ꓞꓹ꓿ ꓬꓰ-ꓢꓴ ꓔꓯ ꓦ ꓡꓱ ꓗꓷ ꓢꓴ ꓕꓱ ꓟ ꓫꓬꓹ ꓦꓱ ꓗꓷ ꓕꓯ ꓢꓯꓸ ꓡ ꓟꓽ ꓢꓯꓸ ꓡ꓿ ꓟꓸ ꓟꓲ ꓗꓪ ꓡꓳꓸ ꓠꓬꓲ ꓥ꓿ ꓣꓳ-ꓟ ꓕꓳ ꓶ 6 ꓕꓱ 3 ꓝꓲꓸ 4 ꓝꓲꓸ ꓣꓱꓽ ꓖꓶ ꓡꓯ ꓥ꓿ ꓣꓳ-ꓟ 6 ꓕꓱ 3 ꓝꓲꓸ 4 ꓝꓲꓸ꓿ ꓮ ꓡꓲ ꓥ ꓟꓲ ꓙꓲ-ꓢꓴ ꓬꓰ-ꓢꓴ ꓠꓯꓸꓼ ꓗꓪ ꓖꓳ ꓡꓱ ꓓꓰꓽ ꓗꓷ ꓢꓴ ꓣꓳ ꓠꓬ ꓬꓲ ꓫꓵꓻ ꓟ ꓠꓯꓸꓼ ꓗꓪ ꓔꓲꓹ ꓒꓵꓽ ꓡꓰ ꓢꓴ ꓥ ꓟ ꓠꓴ ꓪꓽ ꓟꓽ ꓢꓷꓸ ꓡ꓿ ꓖꓳ ꓡꓱ ꓠꓬꓲ ꓣꓳ ꓠꓬ ꓖꓳ ꓡꓱ ꓔꓬ ꓟ ꓗꓪ ꓬꓲ ꓮ ꓐꓲ ꓕꓲ ꓪꓽ ꓫꓵꓽ ꓢꓴ ꓕꓱ ꓗꓷꓳ꓿ ꓕꓱ ꓟ ꓠꓬ ꓐꓹ ꓐ ꓟꓲ ꓓꓳꓽ ꓙꓳˍ ꓟ ꓪꓽ ꓠꓬꓲˍ ꓟ ꓡꓰ ꓙꓲ-ꓢꓴ ꓔꓯ ꓫꓵꓻ ꓗꓪ ꓐꓰ ꓢꓯꓸ ꓬꓲꓼ ꓡ ꓝꓲˍ ꓟ ꓡꓰ ꓐꓰ ꓣꓳꓽˍ ꓟꓲ ꓞꓳ ꓙꓳ ꓚꓱꓹ ꓫꓵꓼ ꓗꓪ ꓞꓳ ꓙꓳ ꓟꓶ ꓠꓹ ꓟ ꓥ ꓡꓳ꓿ ꓕꓱ ꓓꓴ ꓚꓱꓹ ꓫꓵꓼ ꓗꓪ ꓞꓳ ꓙꓳ ꓟꓶ ꓠꓹ ꓟ ꓐꓯˍ ꓟ ꓠꓬ ꓢꓯꓼ ꓟꓬ ꓫꓵꓽ ꓗꓪ ꓢꓯꓸ ꓔꓬ ꓟꓶ ꓠꓹ ꓟ ꓕꓱ ꓡꓱ ꓐꓯ ꓫꓵꓽ ꓥ ꓥ꓿ ꓖꓳ ꓡꓱ ꓠꓬꓲ ꓣꓳ ꓖꓳ ꓓꓱ ꓔꓬ ꓟ ꓕꓱ ꓟ ꓥꓪ ꓐꓯ ꓠꓬ ꓖꓳ ꓓꓱ ꓔꓲ ꓗꓸ ꓔꓯ ꓙꓲ-ꓢꓴ ꓐꓰ ꓕꓲ ꓪꓽ ꓫꓵꓽ ꓗꓷ ꓕꓱ ꓡꓱ ꓐꓯ ꓫꓵꓽ ꓥ ꓥ꓿ ꓮꓸ ꓫꓵ ꓔꓯ ꓟꓳꓸ ꓫꓵꓽ ꓥ꓿ ꓝꓴꓲ ꓔꓯ ꓟꓳꓸ ꓪꓽ ꓠꓲꓹ ꓡꓶꓽ ꓔꓯ ꓟꓳꓸ ꓡ ꓞꓳ ꓡꓱ ꓔꓯ ꓟꓳꓸ ꓫꓵꓽ ꓗꓷ ꓕꓱ ꓡꓱ ꓐꓯ ꓫꓵꓽ ꓥ ꓥ꓿ ꓮ ꓕꓯ ꓬꓲꓻ ꓙꓬ ꓗꓪ ꓔꓲ ꓩ ꓟ ꓕꓯ ꓟ ꓠꓬ ꓫꓵꓽ ꓢꓷꓸ ꓡꓰ ꓓꓴ ꓥ꓿ ꓔꓱꓸ ꓗꓷ ꓕꓱ ꓡꓱ ꓐꓯ ꓫꓵꓽ ꓥ ꓥ꓿ ꓮ ꓟꓶ ꓕꓯ ꓠꓬꓲꓸ ꓟꓲ ꓟ ꓦꓲ ꓠꓬꓲ ꓗꓪ ꓖꓳ ꓓꓱ ꓔꓬ ꓟ ꓕꓱ ꓮꓸ ꓙꓵ ꓧꓶ ꓢꓴ ꓙꓳˍ ꓥ ꓥ꓿ ꓖꓳ ꓓꓱ ꓔꓬ ꓫꓵꓽ ꓥ ꓟꓽ ꓥ ꓖꓳ ꓟ ꓚꓲ ꓥꓪ ꓗꓪ ꓖꓳ ꓓꓱ ꓔꓲ ꓐꓯˍ ꓟ ꓥ꓿ ꓐꓯ-ꓕꓲ-ꓣꓳ ꓕꓱ ꓡꓱ ꓐꓯ ꓫꓵꓽ ꓥ ꓥ꓿ ꓐꓯ-ꓕꓲ-ꓣꓳ ꓐꓯ ꓕꓯ ꓠꓬ ꓮꓸ ꓚꓬ ꓗꓪ ꓔꓱꓸ ꓬꓰ ꓟ ꓔꓯ ꓐꓯ ꓫꓵꓽ ꓥ ꓥ꓿ ꓮꓸ ꓫꓵ ꓗꓪ ꓜꓲꓽ ꓔ ꓐꓯ ꓕꓯ ꓑ ꓑ ꓥ꓿ ꓮ ꓟꓶ ꓡꓽ ꓚꓸ ꓓꓳ ꓢꓴˍ ꓟꓲ ꓐꓯ ꓫꓵꓽ ꓥ ꓠꓬ ꓮꓸ ꓠꓬꓲ ꓠꓳꓹ ꓠꓳ ꓕꓲ ꓗꓶꓸ ꓡꓳ ꓗꓶꓸ ꓕꓲ ꓗꓶꓸ ꓗꓪ ꓕꓱ ꓡꓱ ꓗꓷ ꓔ ꓕꓯ ꓑ ꓑ ꓜꓽ ꓢꓴ ꓮ ꓡꓲ ꓬꓰ ꓔꓳ ꓗꓪ ꓔꓲꓹ ꓩꓴ ꓫꓵꓽ ꓥ ꓥ꓿ ꓑ ꓑ ꓟ ꓠꓳꓹ ꓠꓳ ꓗꓪ ꓕꓱ ꓡꓱ ꓔꓲꓹ ꓩꓴ ꓢꓲ ꓜꓽ ꓫꓵꓽ꓿ ꓮꓽ ꓙꓵ ꓔꓲꓹ ꓩꓴ ꓢꓲ ꓠꓴꓽ ꓡꓰ ꓕꓯ ꓜꓽ ꓫꓵꓽ꓿ ꓬꓲ ꓐꓯ ꓘꓶꓽ ꓟꓳꓻ ꓟ ꓔꓯ ꓣꓱꓽ ꓫꓵꓽ꓿ ꓔꓲꓹ ꓐꓯ ꓠꓽ ꓠꓬ ꓮꓽ ꓙꓵ ꓒ ꓡꓰ ꓝꓲ ꓫꓵꓽ꓿ ꓮ ꓕꓯ ꓙꓲ-ꓢꓴ ꓐꓰ ꓫꓵꓽ ꓟ ꓔꓯ ꓔꓯꓺ ꓔ꓾ ꓙꓲ-ꓢꓴ ꓐꓰ ꓔꓱꓸ ꓗꓷ ꓟ ꓔꓯ ꓔꓯꓺ ꓔ ꓕꓯ ꓠꓬ ꓣꓳ ꓖꓳ ꓓꓱ ꓔꓬ ꓟꓬ ꓙꓬ ꓘꓪ ꓔꓲꓹ ꓠ ꓔ ꓫꓵꓽ꓿ ꓮ ꓕꓯ ꓙꓬ ꓘꓪ ꓔꓲꓹ ꓗꓷ ꓐꓯ ꓙꓲ-ꓢꓴ ꓐꓰ ꓕꓲ ꓪꓺꓼ ꓫꓵꓻ ꓗꓷ꓾ ꓙꓲ-ꓢꓴ ꓐꓰ ꓕꓲ ꓪꓺꓼ ꓔꓱꓸ ꓗꓷ꓿ ꓮꓸ ꓙꓵ ꓗꓪ ꓙꓳ ꓕꓲ ꓧꓪ ꓔꓴ ꓡ ꓟ ꓠꓬ ꓢꓯꓸ ꓡꓳ ꓕꓱ ꓡꓱ ꓐꓯ ꓫꓵꓽ ꓥ ꓥ꓿ ꓮꓸ ꓫꓵ ꓗꓪ ꓢꓯꓸ ꓡ ꓥ꓿ ꓟꓽ ꓦ ꓡꓱ ꓕꓯ ꓣꓳ ꓠꓬ ꓮꓸ ꓫꓵ ꓫꓵꓻ ꓞꓹ꓾ ꓦ ꓕꓱ ꓟ ꓫꓵꓻ ꓞꓹ꓿ ꓦ ꓡꓱ ꓢꓲ ꓠꓬꓲ ꓖꓳ ꓓꓱ ꓔꓲꓹ ꓗꓷ ꓕꓯ꓾ ꓦ ꓡꓱ ꓢꓲ ꓠꓬꓲ ꓖꓳ ꓓꓱ ꓕꓱ ꓟ ꓔꓲꓹ ꓗꓷ ꓕꓯ ꓠꓬ ꓢꓯꓸ ꓡ ꓥ꓿ ꓮꓸ ꓫꓵ ꓢꓯꓸ ꓡ ꓥ꓿ ꓦ ꓣꓳ ꓦ ꓕꓱ ꓟ ꓢꓯꓸ ꓡꓳ ꓕꓱ ꓡꓱ ꓐꓯ ꓫꓵꓽ ꓥ ꓥ꓿ ꓡꓱ ꓠꓬꓲ ꓬꓲ ꓪꓴꓸ ꓕꓲ ꓧꓪ ꓢꓯꓸ ꓡ ꓟ ꓠꓬ ꓕꓱ ꓟ ꓥꓳ꓿ ꓦ ꓢꓯꓸ ꓡ ꓫꓵꓽ ꓔꓯ ꓐꓯ ꓥ ꓥ꓿ ꓟꓽ ꓦ ꓡꓱ ꓢꓴ ꓠꓬ ꓫꓵꓻ ꓞꓹ꓾ ꓬꓲ ꓦ ꓕꓱ ꓟ ꓫꓵꓻ ꓔꓬ ꓫꓵꓽ꓿ ꓖꓳ ꓓꓱ ꓢꓯꓸ ꓬꓲꓼ ꓡ ꓟ ꓦꓬꓼ ꓠꓬꓲ ꓗꓪ ꓛꓲ ꓫꓵꓻ ꓔꓬ ꓫꓵꓽ ꓪ ꓠꓬ꓿ ꓖꓳ ꓓꓱ ꓢꓯꓸ ꓡ ꓟ ꓠꓬ ꓬꓰ-ꓢꓴ ꓡ ꓕꓯ ꓥꓳ ꓥ꓿ ꓖꓳ ꓗꓪ ꓛꓲ ꓫꓵꓻ ꓔꓬ ꓫꓵꓽ꓿ ꓦ ꓕꓲ ꓒꓳꓹ ꓗꓪ ꓫꓵꓻ ꓠꓬꓹ ꓫꓵꓽ꓿ ꓖꓳ ꓡꓱ ꓟꓲ ꓣꓳ ꓦ ꓡꓱ ꓢꓴ ꓐꓴ ꓥꓳ ꓐꓯ ꓠꓬ ꓬꓰ-ꓢꓴ ꓔꓯ ꓙꓲ ꓗꓷ ꓕꓲ ꓠꓬꓲ ꓗꓪ ꓣꓳ ꓠꓬ ꓢꓯꓸ ꓠꓬꓹ ꓫꓵꓽ꓿ ꓖꓳ ꓓꓱ ꓫꓵꓻ ꓗꓪ ꓟꓲ ꓦ ꓕꓱ ꓟ ꓢꓯꓸ ꓔꓬ ꓫꓵꓽ꓿ ꓖꓳ ꓡꓱ ꓠꓬꓲ ꓖꓳ ꓓꓱ ꓫꓵꓻ ꓗꓷ ꓕꓯ ꓦ ꓕꓱ ꓟ ꓡꓰ ꓗꓪ ꓙꓰˍ ꓥ꓿ ꓖꓳ ꓕꓲ ꓠꓬ ꓟꓲ ꓐꓯ ꓗꓷ ꓥ꓾ ꓒ-ꓣ-ꓓꓲ-ꓢꓲ ꓟꓵꓽ ꓗꓪ ꓙꓰˍ꓿ ꓒ-ꓣ-ꓓꓲ-ꓢꓲ ꓟꓵꓽ ꓕꓱ ꓟ ꓫꓵꓻ ꓟꓵꓽ ꓥ꓾ ꓢꓯꓸ ꓟꓵꓽ ꓥ꓿ ꓞꓳ ꓦ ꓔꓬ ꓟ ꓟꓵꓽ ꓢꓯꓸ ꓟꓵꓽ꓿ ꓖꓳ ꓡꓱ ꓠꓬꓲ ꓬꓰ-ꓢꓴ ꓔꓯ ꓦ ꓡꓱ ꓢꓴ ꓐꓴ ꓠꓬ ꓟꓲ ꓠꓯ ꓗꓪ ꓔꓬ ꓟꓲ ꓦ ꓕꓱ ꓟ ꓢꓯꓸ ꓔꓬ ꓫꓵꓽ꓿ ꓖꓳ ꓓꓱ ꓕꓱ ꓟ ꓫꓵꓻ ꓗꓷ ꓟꓲ ꓮ ꓡꓲ ꓗꓪ ꓙꓰˍ꓾ ꓒ-ꓣ-ꓓꓲ-ꓢꓲ ꓗꓪ ꓢꓯꓸ ꓔꓬ ꓫꓵꓽ꓿ ꓮꓽ ꓟ ꓐꓰ ꓔꓬ ꓥ꓾ ꓙꓲ-ꓢꓴ ꓐꓰ ꓕꓲ ꓪꓺꓼ ꓔꓬ ꓫꓵꓽ꓿ ꓟꓲ ꓠꓯ ꓗꓪ ꓔꓬ ꓟꓲ ꓙꓲ-ꓢꓴ ꓕꓱ ꓟ ꓡꓰ ꓙꓲꓽ ꓔꓬ ꓫꓵꓽ꓿ ꓘꓴ ꓜꓲ ꓞꓳ ꓕꓱ ꓟ ꓪꓴꓸ ꓓꓵ ꓠꓬ ꓙꓲ-ꓢꓴ ꓥ ꓫꓵꓽ꓿ ꓟꓴꓽ ꓗꓪ ꓗꓪ ꓣꓳ ꓫꓵꓻ ꓢꓲ ꓠꓬ ꓟꓴꓽ ꓗꓪ ꓙꓰ ꓗꓷ ꓟꓲ ꓙꓲ-ꓢꓴ ꓐꓰ ꓕꓲ ꓪꓺꓼ ꓔꓬ ꓫꓵꓽ꓿ ꓖꓳ ꓡꓱ ꓠꓬꓲ ꓙꓲ-ꓢꓴ ꓐꓰ ꓕꓲ ꓪꓺꓼ ꓔꓲ ꓔꓳ ꓘꓳꓼ ꓪ ꓔꓲ ꓣꓱꓽ ꓡꓳ ꓐꓯ ꓕꓯ ꓪ ꓔꓲ ꓣꓱꓽ ꓔꓬ ꓗꓪ ꓔꓬ ꓢꓴ ꓠꓬ ꓮꓽ ꓟ ꓥ꓿ ꓫꓵꓻ ꓗꓷ ꓢꓴ ꓐꓴ ꓥ ꓡꓰ꓿ ꓟꓴ ꓖꓶ ꓓꓴ ꓕꓳ ꓶ ꓐꓳˍ ꓟ ꓬꓲ ꓔꓶ ꓙꓱꓽ ꓟꓲ ꓕꓱ ꓟ ꓥꓳ꓿ ꓟꓴ ꓖꓶ ꓓꓴ ꓕꓳ ꓶ ꓟꓽ ꓐꓳ ꓧꓶꓸ ꓕꓯ ꓗꓪ ꓣꓳ ꓟ ꓡꓰ ꓦ ꓡꓱ ꓢꓴ ꓐꓴ ꓔꓯ ꓗꓸ ꓧꓪ ꓟ ꓬꓲ ꓫꓵꓽ ꓬꓲ ꓙꓰ ꓕꓱ ꓡꓱ ꓔꓳꓸˍ ꓕꓯ ꓦ ꓡꓱ ꓢꓴ ꓕꓲ ꓐꓱ ꓠꓬ ꓦ ꓡꓱ ꓢꓴ ꓥꓳ ꓐꓰ ꓕꓱ ꓡꓱ ꓐꓯ ꓟꓽ ꓑꓶꓸ ꓥ꓿ ꓮꓽ ꓢꓳ ꓟꓸ ꓒ ꓡꓰ ꓐꓯ ꓗꓷ ꓟ ꓘꓴ ꓜꓲ ꓞꓳ ꓬꓲ ꓫꓵꓽ ꓬꓲ ꓙꓰ ꓗꓪ ꓘꓴ ꓜꓲ ꓞꓳ ꓕꓱ ꓟ ꓔꓯ ꓕꓲ ꓟ ꓕꓲ ꓟ ꓵ ꓠꓬꓲ ꓕꓲ ꓗꓹ ꓕꓲ ꓟ ꓔꓯ ꓠꓬ ꓢ-ꓓꓯ ꓜꓲꓼ ꓓꓴ ꓕꓱ ꓡꓱ ꓐꓯ ꓔ ꓟ ꓟꓲ ꓙꓳ꓿ ꓮꓸ ꓫꓵ ꓗꓴꓸ ꓓꓴ ꓢ-ꓓꓯ ꓜꓲꓼ ꓓꓴ ꓐꓯ ꓐꓯ ꓕꓯ ꓬꓴ-ꓔ ꓡ ꓞꓳ ꓐꓴ ꓔꓯ ꓐꓯ ꓡꓰ꓾ ꓬꓴ-ꓔ ꓡ ꓞꓳ ꓐꓴ ꓦ ꓡꓱ ꓢꓴ ꓪꓴ-ꓢ ꓔꓯ ꓦ ꓡꓱ ꓬꓰ-ꓢꓴ ꓔꓯ ꓟꓽ ꓦ ꓡꓱ ꓢꓴ ꓕꓱ ꓕꓲ ꓜꓴ ꓟ ꓠꓬ ꓦ ꓡꓱ ꓢꓴ ꓐꓴ ꓔꓯ ꓗꓸ ꓧꓪ ꓬꓲ ꓪꓽ ꓗꓴꓸ ꓓꓴ ꓬꓲ ꓪꓽ ꓜꓲꓼ ꓓꓴ ꓔꓯ ꓠꓬ ꓢ-ꓓꓯ ꓜꓲꓼ ꓓꓴ ꓕꓱ ꓡꓱ ꓐꓯ ꓬꓲ ꓪꓴ-ꓢ ꓔꓯ ꓠꓬ ꓦ ꓡꓱ ꓔꓬ ꓬꓰ-ꓢꓴ ꓔꓯ ꓠꓬ ꓟꓽ ꓦ ꓡꓱ ꓔꓬ꓿ ꓝꓮꓲ ꓕꓲ ꓫꓬꓻ ꓡꓱ ꓫꓵꓽ ꓬꓲ ꓪꓽ ꓫꓸ ꓙꓵ ꓓꓴ ꓙꓳˍ ꓥ ꓐꓯ ꓕꓯ ꓣꓳ ꓟ ꓪ ꓔꓲ ꓔꓳ ꓓꓴ ꓙꓱꓽ ꓠ ꓗꓹ ꓬꓲ ꓮꓽ ꓢꓳ ꓟꓸ ꓒ ꓡꓰ ꓐꓯˍ ꓟ ꓒꓳ-ꓡꓲ-ꓘꓶ ꓥꓪ ꓠꓬ ꓒꓳ-ꓡꓲ-ꓘꓶ ꓕꓲ ꓐꓯˍ ꓟ ꓒꓳ-ꓡꓲ-ꓘꓹ ꓐꓯˍ ꓟ ꓒꓳ-ꓡꓲ-ꓘꓹ ꓐꓯˍ ꓟ ꓕꓱ ꓕꓲ ꓪꓽ ꓠꓬ ꓢꓲ-ꓟꓲ-ꓠ ꓗꓪ ꓘꓴ ꓜꓲ ꓞꓳ ꓟꓸ ꓒ ꓟꓲꓽ ꓡꓳꓸ ꓒ ꓬꓲ ꓔꓯ ꓟꓸ ꓖꓶ ꓢꓴ ꓠꓬ ꓝꓲ ꓓꓴ ꓬꓳ-ꓦ꓾ ꓬꓲ ꓠꓬ ꓝꓲ ꓓꓴ ꓬꓳ-ꓦ ꓬꓲ ꓢꓲ ꓤ꓾ ꓝꓲ ꓓꓴ ꓬꓳ-ꓦ ꓔꓯ ꓢꓳ ꓔ ꓠꓬꓲ ꓮ ꓕꓯ ꓬꓲ ꓔꓬ ꓟ ꓘꓴ ꓜꓲ ꓞꓳ ꓗꓪ ꓠꓬ ꓠꓬꓲꓽ ꓫꓵꓽ ꓔꓯ ꓢꓲ ꓣꓳ ꓠ ꓗꓹ ꓦ ꓬꓰ-ꓢꓴ ꓔꓯ ꓦ ꓡꓱ ꓥꓳ ꓐꓯ ꓠꓬ ꓬꓰ-ꓢꓴ ꓠꓬ ꓪ ꓔꓲ꓾ ꓣꓳ ꓟ ꓠꓬ ꓪ ꓔꓲ ꓕꓱ ꓠꓬꓲꓽ ꓫꓵꓽ ꓟ ꓠꓴ ꓡꓰ ꓕꓲ ꓟ ꓢꓲ ꓕꓱ ꓡꓱ ꓐꓯ ꓬꓲ ꓬꓰ-ꓢꓴ ꓔꓯ ꓪ ꓔꓲ ꓥꓳ ꓐꓰ ꓠꓴ ꓢꓲ ꓐꓷˍ ꓠꓬ ꓠꓴ ꓔꓯ ꓢꓰꓼ ꓡ ꓬꓲ ꓦꓵꓻ ꓡ ꓟ ꓐꓯ ꓛꓳ ꓥ꓿ ꓬꓰ-ꓢꓴ ꓪꓴꓸ ꓕꓲ ꓧꓪꓹ ꓡ ꓟ ꓦꓵꓻ ꓡ ꓟ ꓔꓯ ꓐꓯ ꓥ꓿ ꓟꓲ ꓠꓯ ꓗꓪ ꓚꓲ ꓢꓲ ꓒꓽ ꓬꓲ ꓠꓽ ꓟ ꓦꓵꓻ ꓡ ꓟ ꓮ ꓟꓴꓽ ꓗꓪ ꓫꓵꓽ ꓟꓲ ꓠꓯ ꓫꓵꓽ ꓗꓪ ꓓꓵꓽ ꓬꓰ ꓥꓳ ꓐꓯ ꓠꓬ ꓕꓲ ꓗꓪ ꓠꓬ ꓬꓰ-ꓢꓴ ꓠꓬꓲꓽ ꓧꓪꓹ ꓕꓲ ꓧꓪꓹ ꓡ ꓟ ꓥ꓿ ꓬꓰ-ꓢꓴ ꓠꓬꓲꓽ ꓧꓪꓹ ꓕꓲ ꓧꓪꓹ ꓡ ꓗꓷ ꓠꓬꓲ ꓟꓴꓽ ꓗꓪ ꓫꓵꓽ ꓟꓲ ꓠꓯ ꓫꓵꓽ ꓗꓪ ꓕꓲ ꓓꓵꓽ ꓬꓰ ꓟ ꓔꓯ ꓣꓳ ꓟꓴ ꓖꓶ ꓓꓳ ꓗꓪ ꓡꓳꓸ ꓟꓳˍ ꓥ꓿ ꓬꓲ ꓪꓴꓸ ꓕꓲ ꓚꓱꓹ ꓟ ꓠꓬ ꓥ꓿ ꓬꓲ ꓪꓴꓸ ꓕꓲ ꓚꓱꓹ ꓐꓯ ꓛꓳ ꓥ꓿ ꓬꓰ-ꓢꓴ ꓡ ꓗꓪ ꓛꓲ ꓐꓯ ꓔ ꓟ ꓥ꓿ ꓘꓴ ꓜꓲ ꓞꓳ ꓫꓵꓽ ꓟ ꓮ ꓢꓳ ꓟꓸ ꓒ ꓔꓯ ꓐꓯ ꓔ ꓟ ꓐꓰ ꓠꓬ ꓟꓽ ꓪꓽ ꓡ ꓥ꓿ ꓖꓳ ꓡꓱ ꓟꓲ ꓓꓵꓽ ꓙ ꓚꓱꓹ ꓥ ꓥ꓿ ꓟꓸ ꓒ ꓡꓰ ꓟꓸ ꓔꓯ ꓖꓳ ꓟ ꓖꓳ ꓟ ꓕꓲ ꓚꓱꓹ ꓕꓲ ꓟ ꓖꓶ ꓕꓲ ꓟ ꓕꓲ ꓚꓱꓹ ꓥ꓿ ꓕꓲ ꓕꓲ ꓚꓱꓹ ꓗꓪ ꓐꓯ ꓟ ꓠꓬ ꓕꓱ ꓡꓱ ꓐꓯ ꓫꓵꓽ ꓥ ꓥ꓿ ꓘꓴ ꓜꓲ ꓞꓳ ꓫꓵꓽ ꓟ ꓔꓯ ꓟ ꓟꓴ ꓖꓶ ꓓꓴ ꓠꓬꓲꓽ ꓕꓱ ꓐꓰ ꓢ ꓕꓱ ꓗꓪ ꓙꓳ ꓠꓴ ꓟ ꓥ꓿ ꓟꓴ ꓖꓶ ꓓꓴ ꓠꓬꓲꓽ ꓗꓪ ꓐꓰ ꓢ ꓗꓪ ꓙ ꓘꓴ ꓜꓲ ꓞꓳ ꓫꓵꓽ ꓟ꓿ ꓘꓴ ꓜꓲ ꓞꓳ ꓫꓵꓽ ꓟ ꓕꓱ ꓟ ꓔꓯ ꓠꓬ ꓟꓬ ꓡꓳ ꓕꓲ ꓫꓵꓽ ꓟ ꓟꓲ ꓐꓯ ꓔ ꓥ꓿ ꓮ ꓕꓯ ꓘꓴ ꓜꓲ ꓫꓵꓽ ꓟ ꓕꓱ ꓟ ꓡꓲ ꓕꓱ ꓟ ꓐꓯ ꓟꓲ ꓠꓴ ꓪꓽ ꓡꓳꓸ ꓠꓬꓲ ꓗꓪ ꓬꓲ ꓟꓶꓽ ꓗꓪ ꓛꓲ ꓬꓰ ꓥ ꓥ꓿ ꓗꓪ ꓡꓰ ꓖꓴ ꓗꓪ ꓛꓲ ꓬꓰ꓾ ꓗꓪ ꓡꓰ ꓖꓴ ꓐꓯ ꓟ ꓠꓬ ꓢꓲ ꓒꓽ ꓬꓰ-ꓢꓴ ꓔꓬ ꓗꓪ ꓛꓲ ꓬꓰ ꓟ ꓔꓯ ꓐꓯ ꓥ ꓥ꓿ ꓗꓪ ꓡꓰ ꓡ ꓟ ꓠꓬ ꓟꓲ ꓠꓯ ꓔꓯ ꓗꓪ ꓡꓰ ꓟ ꓮ ꓘꓴ ꓞꓳ ꓕꓲ ꓟ ꓕꓲ ꓟ ꓔꓯ ꓗꓪ ꓡꓰ ꓟ ꓔꓯ ꓟꓳꓸ ꓐꓯ ꓔ ꓟ ꓔꓯ ꓟꓲ ꓡꓳꓸ ꓠꓬꓲ ꓡꓯ ꓥ꓿ ꓟꓸ ꓒ ꓠꓲꓹ ꓐꓯ ꓮ ꓢꓳ ꓟꓸ ꓒ ꓡꓰ ꓟꓸ ꓔ ꓟ ꓗꓪ ꓟꓽ ꓪꓽ ꓡ ꓟꓲ ꓕꓽ ꓓꓵꓽ ꓙ ꓟꓬ ꓥ꓿ ꓮ ꓡꓲ ꓐꓯ ꓠꓬ ꓒꓶ ꓚꓱꓹ ꓟꓽ ꓫꓱꓸ ꓡ ꓗꓳꓹ ꓫꓵꓽ ꓕꓲ ꓮꓽ ꓟꓬꓸ ꓫꓵꓽ ꓕꓲ ꓡꓰ ꓙꓳ ꓫꓵꓽ ꓥ ꓥ꓿ ꓘꓴ ꓞꓳ ꓕꓲ ꓟ ꓗꓪ ꓕꓲ ꓟ ꓕꓲ ꓟ ꓔꓱꓹ ꓠꓬꓲ ꓬꓲ-ꓩꓴ-ꓢꓳ ꓔꓯ ꓔꓱꓹ ꓠꓬꓲ ꓥ꓿ ꓬꓲ-ꓩꓴ-ꓢꓳ ꓘꓴ ꓜꓲ ꓞꓳ ꓕꓲ ꓟ ꓔꓯ ꓣꓳ ꓔꓱꓹ ꓠꓬꓲ ꓔꓯ ꓬꓲ-ꓩꓴ-ꓢꓳ ꓘꓴ ꓜꓲ ꓞꓳ ꓕꓲ ꓟ ꓠꓬ ꓟꓬꓱꓽ ꓬꓰ ꓢꓯꓼ ꓕꓵꓼ ꓢꓴ ꓙꓵꓻ ꓠꓲꓹ ꓙꓳ ꓢꓴ ꓟꓽ ꓔꓱꓹ ꓟ ꓟꓸ ꓚꓱꓹ ꓔꓯ ꓟꓽ ꓘꓳ ꓣꓴ ꓢꓴ ꓠꓲ-ꓗꓳ-ꓡ ꓫꓱ ꓫꓱ ꓫꓵꓽ ꓡ ꓞꓳ ꓔꓯ ꓠꓲꓹ ꓒꓳꓹ ꓢꓴ ꓕꓱ ꓡꓱ ꓐꓯ ꓔ ꓥ ꓥ꓿ ꓖꓳ ꓡꓱ ꓟꓲ ꓪꓽ ꓠꓯꓸꓼ ꓗꓪ ꓕꓲ ꓫꓵꓽ ꓛꓬ ꓞꓹ ꓟ ꓫꓵꓽ ꓥ꓿ ꓬꓲ ꓪꓴꓸ ꓟ ꓠꓵ ꓠꓲꓹ ꓕꓱ ꓕꓲ ꓟ ꓛꓬ ꓡꓰꓳ꓿ ꓖꓳ ꓡꓱ ꓠꓬꓲ ꓬꓰ-ꓢꓴ ꓠꓬ ꓮꓸ ꓫꓵ ꓔꓯ ꓧꓪ ꓓꓯ ꓥ ꓘꓴ ꓞꓳ ꓕꓲ ꓟ ꓗꓪ ꓠꓵ ꓠꓲꓹ ꓕꓲ ꓟ ꓔꓯ ꓧꓪ ꓓꓯ꓿ ꓠꓲꓹ ꓟꓲ ꓣꓳ ꓘꓴ ꓜꓲ ꓞꓳ ꓗꓪ ꓟꓲ ꓠꓵ ꓠꓲꓹ ꓬꓲ ꓪꓴꓸ ꓟ ꓠꓵ ꓠꓲꓹ ꓢꓯꓼ ꓐꓽ ꓡꓰ ꓫꓵꓽ ꓛꓬ ꓡꓰ ꓫꓵꓽ ꓙꓳ ꓟꓽ ꓙꓳ꓿ ꓙꓳ ꓥꓳ꓿ ꓮ ꓡꓲ ꓕꓲ ꓘꓴ ꓜꓲ ꓗꓪ ꓟꓲ ꓕꓲ ꓐꓱ ꓠꓬ ꓠꓵ ꓠꓲꓹ ꓢꓯꓼ ꓐꓽ ꓔꓬ ꓢꓴ ꓙꓳ꓿ ꓠꓵ ꓠꓲꓹ ꓢꓯꓼ ꓐꓽ ꓡꓰ ꓕꓯ ꓪꓴ-ꓢ ꓟꓬꓱꓽ ꓬꓰ ꓟ ꓪꓴꓽ ꓧꓶ ꓟ ꓪꓴꓽ ꓧꓶ ꓮꓽ ꓘꓶꓸ ꓪꓴꓽ ꓧꓶ ꓥ꓿ ꓪꓴ-ꓢ ꓟꓬꓱꓽ ꓬꓰ ꓟ ꓗꓪ ꓓꓵꓽ ꓙ ꓪꓴꓽ ꓧꓶ ꓓꓴ ꓙꓳ꓾ ꓠꓲꓹ ꓫꓸ ꓟꓬ ꓫꓸ ꓓꓴ ꓙꓳ꓾ ꓘꓶꓻ ꓡꓶꓽ ꓓꓴ ꓙꓳ ꓕꓱ ꓟ ꓠꓬ ꓠꓵ ꓠꓲꓹ ꓢꓯꓼ ꓐꓽ ꓡꓰ ꓫꓵꓽ ꓥ ꓥ꓿ ꓠꓲꓹ ꓠꓵ ꓢꓴ ꓕꓲ ꓣꓳ ꓔꓯ ꓣꓳ ꓣꓱꓽ ꓙ ꓕꓯ ꓪꓴꓽ ꓧꓶ ꓟ ꓪꓴꓽ ꓧꓶ ꓮ ꓟꓶ ꓜꓽ ꓖꓴ ꓔꓯ ꓜꓽ ꓟꓶ ꓡꓯ ꓐꓯ ꓧꓪ ꓘꓶꓸ ꓢꓲ ꓥꓳ ꓥ꓿ ꓠꓴ ꓮꓽ ꓘꓶꓸ ꓠꓲꓹ ꓠꓵ ꓫꓵꓽ ꓕꓲ ꓟ ꓡꓰ ꓠꓴ ꓔꓯ ꓕꓲ ꓫꓵꓽ ꓓꓰꓽ ꓡ ꓕꓯ ꓟꓲꓽ ꓕꓲ ꓫꓵꓽ ꓬꓲ ꓙ ꓡꓯ ꓐꓯ ꓕꓯ ꓬꓲ ꓚ ꓠꓲꓹ ꓫꓵˍ ꓟꓽ ꓠꓲꓹ ꓫꓵˍ꓾ ꓠꓲꓹ ꓫꓵˍ ꓥꓳ꓿ ꓟꓽ ꓓꓰꓽ ꓕꓯ ꓡꓰ ꓬꓲ ꓚ ꓠꓲꓹ ꓫꓵˍ ꓫꓵꓽ ꓥ ꓥ꓿ ꓓꓰꓽ ꓡ ꓔꓯ ꓪ ꓜꓲ ꓬꓲ ꓚ ꓠꓲꓹ ꓫꓵˍ ꓥꓳ꓿ ꓠꓲꓹ ꓠꓵ ꓢꓴ ꓡꓰ ꓓꓰꓽ ꓟ ꓔꓯ ꓬꓲ ꓚ ꓠꓲꓹ ꓫꓵˍ꓿ ꓟꓽ ꓠꓲꓹ ꓠꓵ ꓢꓴ ꓔꓯ ꓠꓬ ꓡꓯꓼ ꓠꓬꓲ ꓗꓷ ꓔꓶꓸ ꓥ꓿ ꓮꓸ ꓫꓸ ꓠꓬꓲ ꓪ ꓫꓵꓽ ꓕꓲ ꓫꓵꓽ ꓓꓰꓽ ꓡ ꓟꓲ ꓬꓲ ꓚ ꓠꓲꓹ ꓫꓵˍ ꓟꓽ ꓠꓲꓹ ꓫꓵˍ꓾ ꓟꓽ ꓠꓲꓹ ꓫꓵˍ ꓥ꓿ ꓕꓲ ꓗ ꓕꓲ ꓗꓪ ꓠꓬ ꓠꓬ ꓢꓷꓹ ꓛꓳꓽ ꓠꓲꓹ ꓟꓽ ꓫꓵ꓿ ꓮꓸ ꓫꓵ ꓑꓯ ꓠꓬ ꓟꓽ ꓠꓲꓹ ꓠꓵ ꓟ ꓑꓶꓸ ꓓꓴ ꓪꓴ-ꓢ ꓟꓬꓽ ꓟꓲ ꓕꓱ ꓡꓱ ꓥꓳ꓿ ꓠꓵ ꓠꓲꓹ ꓗꓪ ꓐꓰ ꓪꓴ-ꓢ ꓟꓬꓽ ꓗꓪ ꓢꓯꓼ ꓕꓵꓼ ꓕꓯ ꓠꓬ ꓟꓽ ꓪꓴꓽ ꓧꓶ꓿ ꓠꓵ ꓠꓲꓹ ꓟꓽ ꓙꓳ ꓙꓳ ꓪꓴ-ꓢ ꓟꓬꓽ ꓗꓪ ꓢꓯꓼ ꓕꓵꓼ ꓠꓬ ꓪꓴꓽ ꓧꓶˍ ꓥꓳ꓿ ꓖꓳ ꓡꓱ ꓠꓬꓲ ꓪꓴ-ꓢ ꓡꓰ ꓐꓯ ꓠꓬ ꓠꓵ ꓠꓲꓹ ꓗꓪ ꓬꓲꓼ ꓡꓯ ꓧꓪꓸ ꓡꓰ ꓐꓷˍ ꓠꓬ ꓠꓵ ꓠꓲꓹ ꓗꓪ ꓬꓲꓼ ꓡ ꓢꓲ ꓧꓪꓸ ꓡꓰ ꓐꓷˍ ꓠꓬ ꓮꓸ ꓫꓵ ꓖꓶˍ ꓥꓳ ꓐꓯ ꓧꓪꓸ ꓡꓰ ꓐꓴ ꓗꓪ ꓛꓲˍ ꓠꓬ ꓢꓴ ꓟꓸ ꓒ ꓡꓰ ꓐꓯ ꓗꓷ ꓟ ꓥꓳ ꓥ꓿ ꓮꓸ ꓫꓵ ꓖꓶˍ ꓥꓳ ꓐꓯ ꓙꓲ ꓪꓴꓸ ꓛꓳꓽ ꓟꓽ ꓥ ꓥ꓿ ꓢꓯꓼ ꓟꓬ ꓢꓲꓹ ꓜꓲ ꓗꓪ ꓟ ꓬꓲ ꓢꓶꓽ ꓜꓽ ꓠꓹ ꓟ ꓖꓶˍ ꓥꓳ ꓓꓳ꓿ ꓢꓯꓼ ꓟꓬ ꓢꓲꓹ ꓜꓲ ꓕꓱ ꓟ ꓡꓰ ꓗꓪ ꓓꓻ ꓟꓴ ꓖꓶ ꓓꓴ ꓕꓳ ꓶ ꓗꓪ ꓡꓰ ꓐꓯ ꓔ꓿ ꓪꓴ-ꓢ ꓔꓬ ꓟ ꓖꓳ ꓒꓱ ꓗꓪ ꓙꓳˍ ꓟꓽ ꓙꓳ꓿ ꓢꓯꓼ ꓟꓬ ꓢꓲꓹ ꓜꓲ ꓙꓳ ꓖꓳ ꓠꓬ ꓪꓴ-ꓢ ꓔꓬ ꓖꓳ ꓗꓪ ꓥ ꓥ꓿ ꓖꓳ ꓡꓱ ꓠꓬꓲ ꓧꓪꓸ ꓡꓰ ꓢꓴ ꓕꓱ ꓟ ꓠꓬ ꓢꓯꓼ ꓟꓬ ꓢꓲꓹ ꓜꓲ ꓗꓪ ꓟ ꓬꓲ ꓢꓶꓽ ꓜꓽ ꓝꓸ ꓥꓳ ꓐꓯ ꓕꓯ ꓡꓰ ꓗꓪ ꓛꓲ ꓣꓳ ꓥ꓿ ꓧꓪꓸ ꓡꓰ ꓖꓳ ꓗꓪ ꓛꓲ ꓪꓴ-ꓢ ꓔꓯ ꓖꓳ ꓗꓪ ꓛꓲ ꓣꓳ ꓕꓱ ꓡꓱ ꓫꓵꓽ ꓔꓯ ꓐꓯˍ ꓥ ꓥ꓿ ꓝꓮꓲ ꓠꓬꓲꓽ ꓟ ꓕꓱ ꓟ ꓣꓳ ꓕꓱ ꓠꓬꓲ ꓥ ꓢꓲ-ꓟꓲ-ꓠ ꓟ ꓥ꓿ ꓢꓲ-ꓟꓲ-ꓠ ꓘꓴ ꓜꓲ ꓞꓳ ꓕꓱ ꓕꓲ ꓟ ꓠꓯꓸꓼ ꓗꓪ ꓢꓲ ꓒꓽ ꓬꓰ-ꓢꓴ ꓧꓪ ꓠꓬꓲ ꓟꓲ ꓠꓬꓲ ꓔꓬ ꓟ ꓫꓵꓽ ꓥ꓿ ꓫꓸ ꓙꓵ ꓜꓲꓽˍ ꓟ ꓔꓯ ꓫꓸ ꓙꓵ ꓜꓲꓽˍ ꓟ ꓕꓱ ꓟ ꓔꓯ ꓧꓪ ꓔꓬ ꓥ ꓥ꓿ ꓦ ꓡꓱ ꓢꓴ ꓐꓴ ꓠꓬ ꓫꓸ ꓙꓵ ꓜꓲꓼ ꓠ ꓗꓹ ꓥ꓿ ꓟꓲ ꓠꓯ ꓕꓱ ꓟ ꓗꓪ ꓫꓸ ꓙꓵ ꓜꓲꓼ ꓢꓲ ꓠꓬꓲ ꓟꓲ ꓓꓳꓽ ꓗꓪ ꓓꓵꓽ ꓡꓰ ꓠ ꓗꓹ꓾ ꓫꓸ ꓙꓵ ꓜꓲꓼ ꓢꓲ ꓠꓬꓲ ꓪꓴ-ꓢ ꓗꓴꓷꓼ ꓗꓪ ꓓꓵꓽ ꓡꓰ ꓠ ꓗꓹ ꓥ ꓐꓰ ꓣꓱꓽ ꓔꓯ ꓕꓳ ꓶ ꓗꓪ ꓟꓬ ꓗꓪ ꓕꓱ ꓡꓱ ꓐꓯ ꓔ ꓖꓶˍ ꓥ꓿ ꓙꓲ-ꓢꓴˍ ꓟꓲ ꓫꓸ ꓙꓵ ꓢꓲ ꓠꓬꓲ ꓟꓲ ꓓꓳꓽ ꓗꓪ ꓓꓵꓽ ꓡꓰ ꓟ ꓡꓰ ꓐꓰ ꓣꓳ ꓥ ꓟꓲ ꓙꓲ-ꓢꓴ ꓐꓱ ꓶ ꓫꓸ ꓙꓵ ꓢꓲ ꓠꓬꓲ ꓟꓲ ꓓꓳꓽ ꓗꓪ ꓓꓵꓽ ꓡꓰ ꓠ ꓗꓹ꓿ ꓟꓲ ꓠꓯ ꓕꓱ ꓟ ꓔꓯ ꓧꓪꓸ ꓡꓰ ꓠ ꓗꓹ꓿ ꓟꓽ ꓧꓪꓸ ꓡꓰ ꓐꓷ ꓫꓸ ꓙꓵ ꓜꓲꓼ ꓟꓽ ꓧꓪꓸ ꓡꓰ ꓐꓷˍ ꓠꓬ ꓟꓲ ꓓꓳꓽ ꓗꓪ ꓟꓽ ꓓꓵꓽ ꓡꓰꓳ꓿ ꓫꓸ ꓙꓵ ꓜꓲꓼ ꓧꓪꓸ ꓡꓰ ꓐꓷˍ ꓠꓬ ꓟꓲ ꓓꓳꓽ ꓗꓪ ꓓꓵꓽ ꓡꓰˍ ꓥꓳ꓿ ꓠꓬꓲꓸ ꓠꓬꓲ ꓬꓰ-ꓢꓴ ꓐꓯ ꓦ ꓡꓱ ꓟ ꓑꓶꓸ ꓓꓴ ꓕꓱ ꓡꓱ ꓫꓸ ꓙꓵ ꓠ ꓗꓹ ꓫꓵꓽ ꓙꓳ ꓟꓽ ꓙꓳ꓿ ꓙꓳˍ ꓥꓳ꓿ ꓬꓰ-ꓢꓴ ꓔꓯ ꓦ ꓡꓱ ꓟ ꓑꓶꓸ ꓓꓴ ꓣꓳ ꓫꓸ ꓙꓵ ꓜꓲꓼ ꓠ ꓗꓹ ꓫꓵꓽ ꓓꓵꓽ ꓙꓽ ꓪꓴꓽ ꓧꓶ ꓠ ꓗꓹ ꓫꓵꓽ ꓙꓳˍ ꓥꓳ꓿ ꓖꓳ ꓡꓱ ꓟꓲ ꓜꓲꓽ ꓔ ꓕꓱ ꓡꓱ ꓐꓯ ꓫꓵꓽ ꓥ꓿ ꓦ ꓡꓱ ꓟ ꓑꓶꓸ ꓓꓴ ꓢꓴ ꓡꓰ ꓗꓸ ꓧꓪ ꓡ ꓕꓯ꓾ ꓢꓴ ꓡꓰ ꓮꓽ ꓔꓳ ꓔꓳ ꓐꓯ ꓡ ꓕꓯ꓾ ꓢꓴ ꓡꓰ ꓜꓲ ꓡ ꓕꓯ ꓜꓲꓽ ꓗꓷ ꓔ꓿ ꓟꓽ ꓙꓲˍ ꓟ ꓬꓰˍ ꓟ ꓑꓶꓸ ꓓꓴ ꓢꓴ ꓡꓰ ꓐꓯ ꓡ ꓕꓯ ꓜꓲꓽ ꓔ ꓐꓯˍ ꓟ ꓟꓽ ꓥ ꓥ꓿ ꓬꓰ-ꓢꓴ ꓟꓲ ꓑꓶꓸ ꓓꓴ ꓢꓴ ꓡꓰ ꓗꓸ ꓧꓪ ꓡ ꓕꓯ ꓜꓲꓽ ꓔ꓿ ꓜꓲꓽ ꓧꓪꓸ ꓡꓰ ꓠꓬ ꓡꓰ ꓗꓪ ꓛꓲ ꓬꓰ꓾ ꓧꓪꓸ ꓡꓰ ꓗꓪ ꓛꓲ ꓬꓰ ꓥꓳ꓿ ꓧꓪꓸ ꓡꓰ ꓗꓪ ꓛꓲ ꓢꓴ ꓔꓯ ꓮꓸ ꓫꓵ ꓖꓶˍ ꓐꓯˍ꓿ ꓮꓽ ꓢꓳ ꓔꓯ ꓐꓯ ꓙꓰ ꓟ ꓫꓵ ꓖꓶˍ ꓐꓯˍ꓿ ꓮꓽ ꓢꓳ ꓟ ꓠꓬ ꓢꓯꓼ ꓟꓬ ꓢꓯꓼ ꓟꓬ ꓢꓲꓽ ꓢꓲꓽ ꓥ ꓥ꓿ ꓕꓱ ꓡꓱ ꓟ ꓠꓬ ꓢꓯꓼ ꓟꓬ ꓪꓴꓸ ꓛꓳꓽ ꓖꓶˍ ꓥꓳ ꓕꓱ ꓡꓱ ꓐꓯˍ ꓥ꓿ ꓮ ꓟꓶ ꓣꓳ ꓡꓲ ꓢꓴ ꓠꓬ ꓥ ꓙꓲ ꓪꓴꓸ ꓛꓳꓽ ꓕꓱ ꓡꓱ ꓐꓯ ꓚꓬꓼ ꓡꓰ ꓥ ꓥ꓿ ꓞꓳ ꓟꓴꓽ ꓐꓴˍ ꓟꓲ ꓕꓱ ꓡꓱ ꓐꓯ ꓔꓬ ꓥꓳ꓾ ꓣꓳ ꓕꓱ ꓡꓱ ꓐꓯ ꓚꓬꓼ ꓡꓰ ꓟ ꓗꓴꓸ ꓓꓴ ꓚꓵ ꓚꓵ ꓐꓯ ꓕꓯ ꓙꓲ ꓪꓴꓸ ꓛꓳꓽ ꓟꓽ ꓥ ꓥ꓿ ꓙꓲ ꓪꓴꓸ ꓛꓳꓽ ꓠꓬ ꓪ ꓔꓲ ꓪꓴꓸ ꓛꓳꓽ ꓔꓯ ꓐꓯˍ ꓥ ꓥ꓾ ꓙꓲ ꓪꓽ ꓪꓴꓸ ꓛꓳꓽ꓿ ꓮ ꓟꓶ ꓣꓳ ꓦ ꓡꓱ ꓢꓴ ꓐꓴ ꓔꓯ ꓖꓶˍ ꓟ ꓕꓱ ꓟ ꓠꓬ ꓙꓲ ꓪꓽ ꓪꓴꓸ ꓛꓳꓽ ꓟꓽ ꓥ꓿ ꓧꓪꓸ ꓡꓰ ꓟ ꓪꓴꓸ ꓛꓳꓽ꓾ ꓟꓲ ꓓꓳꓽ ꓪꓴꓸ ꓛꓳꓽ꓿ ꓟꓲ ꓠꓯ ꓕꓱ ꓟ ꓔꓯ ꓧꓪꓸ ꓡꓰˍ ꓟ꓾ ꓫꓸ ꓙꓵˍ ꓟ ꓔꓯ ꓧꓪꓸ ꓡꓰˍ ꓟ꓾ ꓠꓲꓽ ꓢ ꓓꓯ ꓔꓯ ꓧꓪꓸ ꓡꓰˍ ꓟ꓾ ꓫꓵꓽˍ ꓟ ꓔꓯ ꓧꓪꓸ ꓡꓰˍ ꓟ꓾ ꓝꓴꓲ ꓔꓯ ꓧꓪꓸ ꓡꓰˍ ꓟ꓾ ꓧꓪꓸ ꓡꓰˍ ꓟ ꓪꓴꓸ ꓛꓳꓽ꓿ ꓕꓱ ꓡꓱ ꓐꓯ ꓫꓵꓽ ꓥ ꓥ꓿ ꓮ ꓔꓯ ꓢꓯꓼ ꓟꓬ ꓪꓴꓸ ꓛꓳꓽ꓾ ꓢꓯꓼ ꓟꓬ ꓪꓴꓸ ꓛꓳꓽ ꓕꓱ ꓟ ꓠꓬ ꓧꓪꓸ ꓡꓰ ꓟ ꓪꓴꓸ ꓛꓳꓽ꓿ ꓟꓲ ꓠꓯ ꓕꓱ ꓟ ꓗꓪ ꓐꓰ ꓫꓵꓽˍ ꓟ ꓔꓯ ꓧꓪꓸ ꓡꓰ ꓢꓲ ꓢꓯꓼ ꓟꓬ ꓗꓪ ꓓꓰꓽ ꓡꓰˍ ꓟ ꓪꓴꓸ ꓛꓳꓽ ꓕꓱ ꓡꓱ ꓐꓯ ꓫꓵꓽ ꓥ ꓥ꓿ ꓙꓲ ꓪꓽ ꓪꓴꓸ ꓛꓳꓽ ꓟꓽ ꓥ꓾ ꓢꓯꓼ ꓟꓬ ꓪꓴꓸ ꓛꓳꓽ ꓕꓱ ꓡꓱ ꓐꓯ ꓫꓵꓽ ꓥ꓿ ꓧꓪꓸ ꓡꓰ ꓟ ꓪꓴꓸ ꓛꓳꓽ꓾ ꓟꓲ ꓓꓳꓽ ꓪꓴꓸ ꓛꓳꓽ ꓕꓱ ꓡꓱ ꓐꓯ ꓫꓵꓽ ꓥ ꓥ꓿ ꓒꓱ ꓗ ꓟꓳ ꓔꓯ ꓡꓰ ꓐꓯˍ꓾ ꓒꓱ ꓗ ꓟꓳ ꓘꓴ ꓜꓲ ꓞꓳ ꓕꓱ ꓕꓲ ꓟ ꓔꓯ ꓟꓲ ꓡꓳꓸ ꓠꓬꓲ꓿ ꓘꓴ ꓜꓲ ꓞꓳ ꓕꓱ ꓟ ꓠꓯꓸꓼ ꓗꓪ ꓬꓰ-ꓢꓴ ꓙꓲ-ꓢꓴ ꓧꓪ ꓔꓬ ꓟ ꓠꓬ ꓫꓵꓽ ꓥ꓿ ꓮꓸ ꓫꓵ ꓔꓯ ꓧꓪ ꓔꓬ꓿ ꓔꓱꓹ ꓚꓲˍ ꓟ ꓔꓯ ꓧꓪ ꓔꓬ ꓥ꓿ ꓔꓱꓹ ꓔꓱꓹ ꓦ ꓡꓱ ꓢꓴ ꓕꓱ ꓟ ꓔꓯ ꓧꓪ ꓔꓬ꓿ ꓠꓬꓲꓸ ꓠꓬꓲ ꓦ ꓡꓱ ꓢꓴ ꓕꓱ ꓟ ꓟꓽ ꓔꓱꓹ ꓔꓱꓹ ꓦ ꓡꓱ ꓔꓬ ꓫꓵꓽ ꓙꓳ ꓟꓽ ꓙꓳ꓿ ꓮꓽ ꓘꓶꓸ ꓙꓳˍ ꓥ ꓥ꓿ ꓬꓲ ꓟꓬꓱꓺ ꓡꓰ ꓟꓯꓻ ꓗꓷ ꓔ ꓫꓵꓽ ꓡꓯꓸ ꓟꓲ ꓬꓰ-ꓢꓴ ꓠꓬ ꓕꓱ ꓡꓱ ꓫꓵꓽ ꓔꓯ ꓟꓽ ꓧꓪ ꓔꓬ꓾ ꓕꓱ ꓡꓱ ꓫꓵꓽ ꓔꓯ ꓬꓲ ꓟꓽ ꓠꓵ꓿ ꓕꓱ ꓡꓱ ꓫꓵꓽ ꓥ ꓐꓷˍ ꓠꓬ ꓓꓵꓽ ꓙ ꓒꓳꓹ ꓡꓰ ꓡꓯ꓿ ꓔꓱꓹ ꓚꓲˍ ꓟ ꓦ ꓡꓱ ꓢꓴ ꓒꓬꓱꓼ ꓡ ꓝꓲ ꓡꓯ꓿ ꓬꓲ ꓐꓯ ꓥ ꓔꓱꓹˍ ꓟ ꓦ ꓡꓱ ꓢꓴ ꓕꓱ ꓟ ꓔꓯ ꓧꓪ ꓔꓬ ꓥ꓿ ꓔꓱꓹ ꓚꓲˍ ꓟ ꓦ ꓡꓱ ꓢꓴ ꓕꓱ ꓟ ꓠꓬ ꓪꓴ-ꓢ ꓟꓲꓽ ꓙꓬ ꓗꓪ ꓧꓪ ꓡꓰ ꓢꓴ ꓒꓬꓱꓼ ꓡ ꓓꓻ꓿ ꓖꓳ ꓡꓱ ꓟꓲ ꓔꓱꓹ ꓚꓲˍ ꓟ ꓦ ꓡꓱ ꓢꓴ ꓟꓽ ꓥ ꓐꓷˍ ꓠꓬ꓾ ꓬꓲ ꓟꓬꓱꓺ ꓡꓰ ꓟꓯꓻ ꓔ ꓐꓷˍ ꓠꓬ ꓪꓴ-ꓢ ꓟꓲꓽ ꓙꓬ ꓗꓪ ꓧꓪ ꓡꓰ ꓢꓴ ꓒꓬꓱꓼ ꓡ ꓟꓽ ꓓ꓿ ꓧꓪ ꓡꓰ ꓐꓴ ꓗꓪˍ ꓟꓲ ꓛꓲ ꓟꓽ ꓓ꓿ ꓪ ꓔꓲ ꓣꓱꓽ ꓐꓴ ꓗꓪˍ ꓟꓲ ꓛꓲ ꓟꓽ ꓓ꓿ ꓖꓳ ꓡꓱ ꓠꓬꓲ ꓬꓰ-ꓢꓴ ꓡꓰ ꓘꓴ ꓜꓲ ꓞꓳ ꓔꓯ ꓧꓪ ꓠꓬꓲ ꓟꓲꓹ ꓠꓬꓲ ꓢꓲ ꓠꓬꓲ ꓔꓱꓹ ꓚꓬꓸ ꓟ ꓦ ꓡꓱ ꓢꓴ ꓥ ꓡ꓿ ꓟꓽ ꓥ ꓐꓷˍ ꓠꓬ ꓓꓵꓽ ꓙ ꓡꓰ ꓡ ꓢꓲ ꓠꓬꓲ ꓔꓱꓹ ꓚꓬꓸ ꓟ ꓦ ꓡꓱ ꓢꓴ ꓒꓬꓱꓼ ꓡ ꓝꓲ ꓡꓯ ꓐꓰ ꓕꓱ ꓡꓱ ꓧꓪ ꓔꓬ ꓫꓵꓽ ꓥ ꓥ꓿ ꓠꓬꓲꓸ ꓠꓬꓲ ꓣꓳ ꓘꓴ ꓜꓲ ꓞꓳ ꓗꓪ ꓕꓱ ꓡꓱ ꓫꓵꓽ ꓙꓳ ꓟꓽ ꓙꓳ꓿ ꓬꓲ ꓟꓬꓱ ꓡꓰ ꓦ ꓡꓱ ꓔꓬ ꓫꓵꓽ ꓚꓵ ꓚꓵ ꓠꓬ ꓦ ꓡꓱ ꓢꓴ ꓟꓽ ꓥ꓿ ꓕꓱ ꓡꓱ ꓫꓬꓼ ꓘꓶꓸ ꓙꓳ ꓥ ꓥ꓿ ꓟꓸ ꓒ ꓡꓰ ꓙꓳ ꓥ ꓕꓱ ꓡꓱ ꓫꓵꓽ꓿ ꓟꓸ ꓟꓲ ꓠꓬ ꓘꓶꓸ ꓟꓸ ꓔꓬ꓾ ꓟꓸ ꓟꓲ ꓖꓶ ꓘꓶꓸ ꓢꓷꓸ꓿ ꓖꓳ ꓡꓱ ꓟꓲ ꓕꓳ ꓙꓳˍ ꓟ ꓠꓬ ꓟꓸ ꓟꓲ ꓔꓯ ꓟꓽ ꓫꓱꓸ꓿ ꓕꓱ ꓡꓱ ꓫꓵꓽ ꓠꓬ ꓔꓱꓹ ꓚꓬꓸ ꓟ ꓦ ꓡꓱ ꓢꓴ ꓟꓽ ꓥ ꓥ꓿ ꓣꓳ ꓟꓸ ꓔꓬ ꓟ ꓐꓰ ꓣꓳ ꓕꓳ ꓙꓳˍ ꓟ ꓧꓳꓹ ꓡꓰ ꓠ ꓗꓹ꓿ ꓬꓰ-ꓢꓴ ꓐꓰ ꓒ-ꓡꓲ-ꓢꓷ ꓐꓴ ꓟꓽ ꓫꓱꓸ ꓡꓯꓽ ꓘꓳ ꓟꓸ ꓫꓵꓽ ꓙꓳˍ꓿ ꓒ-ꓡꓲ-ꓢꓷ ꓐꓴ ꓟꓸ ꓟꓲ ꓘꓶꓸ ꓢꓷꓸ꓾ ꓢ-ꓓꓴ-ꓗꓷ ꓐꓴ ꓟꓸ ꓟꓲ ꓘꓶꓸ ꓢꓷꓸ꓿ ꓖꓳ ꓡꓱ ꓟꓲ ꓬꓳ-ꓦ ꓡꓰ ꓐꓯ ꓕꓯ ꓡꓴ ꓒꓴ ꓬꓲ ꓤ ꓠꓱ ꓐꓴ ꓕꓱ ꓡꓱ ꓐꓯ ꓫꓵꓽ ꓥ ꓥ꓿ ꓮꓸ ꓫꓵ ꓑꓶꓸ ꓓꓵ ꓪ ꓔꓯ ꓕꓱ ꓡꓱ ꓐꓯ ꓐꓯ ꓕꓯ ꓟꓸ ꓠꓬꓲ ꓟꓸ ꓗꓪ ꓟꓽ ꓛꓳ꓾ ꓢꓷꓸ ꓠꓬꓲ ꓢꓷꓸ ꓟꓽ ꓛꓳ꓿ ꓮ ꓕꓯ ꓬꓰ-ꓢꓴ ꓠꓬ ꓒ-ꓡꓲ-ꓢꓷ ꓐꓴ ꓔꓯ ꓟꓽ ꓫꓱꓸ ꓟ ꓑ ꓫꓬꓼ ꓐ ꓘꓶꓸ ꓓꓵꓽ ꓙ ꓟꓶˍ ꓟ ꓫꓵꓽ ꓥ ꓐꓯ ꓕꓯ ꓬꓰ-ꓢꓴ ꓠꓬ ꓟꓸ ꓟꓲ ꓟꓸ ꓔꓬ ꓛꓳˍ ꓟꓲ ꓛꓳˍ꓿ ꓬꓲ ꓐꓯ ꓟ ꓡꓰ ꓐꓰ ꓞꓳ ꓙꓳ ꓔꓬ ꓫꓵꓽ꓿ ꓠꓬꓲꓸ ꓟꓲ ꓣꓳ ꓘꓴ ꓜꓲ ꓞꓳ ꓗꓪˍ ꓟꓲ ꓕꓱ ꓡꓱ ꓫꓵꓽ꓾ ꓣꓳ ꓙꓲ ꓚꓱꓹ꓾ ꓟꓸ ꓚꓱꓹ꓾ ꓫꓱꓽ ꓚꓱꓹ ꓕꓱ ꓟ ꓠꓬ ꓔꓱꓹ ꓚꓵˍ ꓟ ꓠꓯꓸꓼ ꓗꓪ ꓧꓳꓹ ꓡꓰ ꓠ ꓗꓹ꓿ ꓪꓴ-ꓢ ꓐꓯ ꓘꓶꓽ ꓐꓰ ꓧꓳꓹ ꓡꓰ ꓠ ꓗꓹ꓿ ꓬꓳ-ꓦ ꓡꓱꓸˍ ꓟ ꓚꓱꓹ ꓕꓱ ꓟ ꓐꓰ ꓧꓳꓹ ꓡꓰ ꓠ ꓗꓹ꓿ ꓕꓱ ꓡꓱ ꓟꓽ ꓧꓳꓹ ꓡꓰ ꓐꓷˍ ꓠꓬ ꓬꓲ ꓟꓬꓱ ꓡꓰ ꓟꓯꓻ ꓔꓬ ꓟ ꓗꓷ ꓡꓰ ꓥ꓿ ꓬꓲ ꓟꓬꓱ ꓡꓰ ꓟꓯꓻ ꓔꓬ ꓐꓷˍ ꓠꓬ ꓪꓸ ꓡꓰ ꓖꓳ ꓗꓪ ꓛꓲ ꓟꓽ ꓓ꓿ ꓮꓸ ꓫꓵ ꓖꓶ ꓙ ꓟꓳˍ ꓕꓱ ꓕꓲ ꓣꓳ ꓔꓯ ꓟ ꓠ ꓖꓶˍ ꓙꓳ꓿ ꓟ ꓠ ꓕꓱ ꓟ ꓠꓬ ꓮꓸ ꓫꓵ ꓔꓯ ꓐꓯˍ ꓚꓵ ꓔ ꓟ ꓟ ꓠ ꓐꓯˍ ꓥ ꓥ꓿ ꓢꓲ ꓒꓽ ꓬꓰ-ꓢꓴ ꓔꓯ ꓐꓯ ꓫꓵꓽ ꓥ ꓥ꓿ ꓟꓴꓽ ꓗꓪ ꓗꓪ ꓐꓰ ꓡꓻˍ ꓟ ꓟ ꓠ ꓥ꓿ ꓬꓳ-ꓦ ꓔꓳ 6 ꓕꓱ ꓗꓪ ꓙꓳˍ ꓟ ꓢꓯꓼ ꓟꓬ ꓑ ꓑ ꓢꓲ ꓒꓽ ꓬꓲ ꓚꓲ ꓛꓬ ꓖꓶˍ ꓥꓳ ꓕꓱ ꓡꓱ ꓐꓯ ꓫꓵꓽ ꓥꓳ ꓥ꓿ ꓝꓮꓲ ꓠꓬ ꓡꓳ ꓓꓰ ꓒꓴ ꓕꓲ ꓒꓬꓸ ꓖꓶˍ ꓥꓳ ꓙꓳ ꓥ꓿ ꓡꓳ ꓓꓰ ꓒꓴ ꓐꓯ ꓓꓽ ꓮꓸ ꓫꓵ ꓔꓯ ꓐꓯˍ ꓮꓸ ꓫꓵ ꓐꓳ ꓔ ꓖꓳ ꓟ ꓘꓳꓽ ꓐ ꓗꓪ ꓡꓰ ꓢꓴ ꓬꓲ ꓟꓲ ꓐꓳ ꓔ ꓙꓳ꓿ ꓡꓰ ꓮ ꓐꓳ ꓬꓲ ꓙꓲ ꓖꓴ ꓡꓱ ꓕ ꓠꓽ ꓔ ꓢꓲ ꓥꓳ ꓥ꓿